ꓟꓲ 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 ꓬꓰ ꓐ ꓡ ꓟ ꓪꓴ-ꓢ ꓔꓯ ꓫꓱꓸ ꓖꓶ ꓐ ꓡ ꓟ ꓙꓲˍ ꓟ ꓟꓲ ꓬꓰ ꓐ ꓡ ꓟ ꓪꓽ ꓘꓴ ꓬꓰ ꓗꓪ ꓡ ꓐ ꓡ ꓟ ꓟꓴ ꓗꓪ ꓗꓪ ꓐ ꓡ ꓟ ꓪꓽ ꓘꓴ ꓐ ꓡ ꓟ ꓣꓱꓽ ꓙ ꓐ ꓡ ꓟ ꓔꓲ ꓖꓶ ꓐ ꓡ ꓟ ꓫꓱꓸ ꓤ ꓐ ꓡ ꓟ ꓙꓲ ꓠꓽ ꓪꓴ-ꓢ ꓐꓯ ꓘꓶ ꓗꓪ ꓐꓰ ꓠꓴ ꓠꓯꓸꓼ ꓗꓪ ꓡꓳ ꓔꓬ ꓫꓵꓽ ꓥ ꓪ꓿ ꓮꓽ ꓙꓵ ꓢꓴ ꓧꓪ ꓧꓪ ꓪꓴ-ꓢ ꓣꓱꓽ ꓛꓰ ꓙꓳ ꓝꓲ ꓟꓲ ꓟꓲ ꓝꓮꓲ ꓕꓲ ꓧꓪ ꓣꓳ ꓢꓲ ꓒꓽ ꓟꓲꓽ ꓙꓬ ꓗꓪ ꓜꓲ ꓡꓯꓽ ꓘꓳ ꓢꓲ ꓕꓲ ꓠꓲꓹ ꓕꓲ ꓪꓽ ꓫꓵꓸ ꓖꓶ ꓪꓴꓸ ꓓꓵ ꓕꓲ ꓪꓽ ꓟ ꓣꓱꓽ ꓛꓰ ꓦꓬꓼ ꓠꓬꓲ ꓕꓲ ꓟ ꓠꓬ ꓘꓶꓸ ꓒꓴˍ ꓟ ꓥ ꓡꓳ꓿ ꓦꓬꓼ ꓠꓬꓲ ꓔꓯ ꓒꓴ ꓢꓲ ꓠꓲ ꓜꓲ ꓛꓲ ꓡ ꓢꓴ ꓕꓲ ꓣꓳ ꓡꓰ ꓕꓲ ꓣꓳ ꓔꓯ ꓢꓲ ꓗꓪ ꓪꓴ-ꓢ ꓣꓱꓽ ꓛꓰ ꓙꓳ ꓝꓲ ꓶꓻ ꓤ ꓫꓵꓸ ꓙꓳ ꓝꓲ꓿ ꓮ ꓟꓯ꓿ ꓮꓽ ꓘꓶꓸ ꓗꓹ ꓛꓲ ꓓꓴ ꓙꓳ ꓗꓪ ꓟꓳ ꓣꓳ ꓪꓴ-ꓢ ꓐꓯ ꓘꓶ ꓗꓪ ꓐꓰ ꓕꓲ ꓠꓬꓲ ꓘꓶꓽ ꓤ ꓪꓴꓸ ꓡꓰ ꓮꓽ ꓘꓶꓸ ꓫꓵꓻ ꓠꓽ ꓟꓽ ꓥ ꓟ ꓥ ꓓꓴ ꓜꓲ ꓤ ꓕꓱ ꓓꓴ ꓥꓳ꓿ ꓥꓪ ꓑꓶꓸ ꓓꓴ ꓠꓲ ꓟꓽ ꓕꓱ ꓠꓽ ꓬꓰ ꓔꓲ ꓑ ꓟ ꓠꓲ ꓞꓹ ꓠꓽ ꓠꓽ ꓓꓴ ꓬꓰ ꓡꓯ ꓐꓯ ꓓꓴ ꓟ ꓟꓶ ꓥ꓿ ꓠꓽ ꓠꓽ ꓪꓴꓽ ꓐꓯ ꓕꓽ ꓠꓯ ꓦ ꓑ ꓮ ꓟ ꓠꓲ ꓖꓳ ꓛꓳ ꓡꓳ ꓫꓵꓽ ꓥꓳ ꓟ ꓥ꓿ ꓑꓶꓸ ꓓꓴ ꓠꓲ ꓢꓲ ꓒꓽ ꓬꓰ-ꓢꓴ ꓡ ꓕꓽ ꓠꓲ ꓞꓹ ꓮꓽ ꓢꓴ ꓟ ꓒ ꓐꓯ ꓪ ꓡꓰ ꓟꓽ ꓞꓲ ꓠꓹ ꓟ ꓐꓱ ꓪꓴ-ꓢ ꓐꓯ ꓘꓶ ꓔꓯ ꓥ ꓟꓲ ꓕꓱ ꓡꓱ ꓘꓳ ꓣꓴ ꓓꓴ ꓬꓰ ꓡꓯ꓿ ꓟꓸ ꓟꓲ ꓝꓲ ꓟ ꓠꓽ ꓠꓲ ꓮ ꓔꓯ ꓡ ꓐꓳ ꓓꓴ ꓐꓯ ꓟ ꓥ꓿ ꓮ ꓡꓲ ꓥ ꓟꓲ ꓔꓴ ꓗꓪ ꓙꓳ ꓡꓲ ꓢꓳ ꓙꓳ ꓵ ꓩ ꓡ ꓠꓲ ꓣꓳ ꓟꓲ ꓟꓲ ꓪꓴ-ꓢ ꓐꓯ ꓘꓶ ꓗꓪ ꓐꓰ ꓢꓯꓼ ꓪ ꓣꓳ ꓠꓹ ꓟ ꓠꓬ ꓡꓴꓽ ꓘꓹ ꓕꓳ ꓶ 4 ꓕꓱ 4 ꓝꓲ ꓗꓪ꓾ ꓕꓳ ꓟ ꓠꓬ ꓟ-ꓕꓲ ꓕꓳ ꓶ 4 ꓕꓱ 4 ꓝꓲ ꓗꓪ꓾ ꓪꓴꓸ ꓟ ꓠꓬ ꓕꓲ ꓪꓽ ꓓꓰꓽ ꓥ ꓐꓳ꓿ ꓟ-ꓕꓲ ꓕꓳ ꓶ 44 ꓕꓱ ꓐꓰ ꓡꓴꓽ ꓘꓹ ꓕꓳ ꓶ 4 ꓕꓱ 4 ꓝꓲ ꓟ ꓕꓲ ꓫꓬꓼ ꓥ ꓐꓳ꓿ ꓳ ꓐꓳ ꓔ ꓐꓳ꓿ ꓕꓳ ꓟ ꓟꓸ ꓟꓲ ꓔꓯ ꓣꓳ ꓕꓲ ꓘꓶ ꓵ ꓓꓴ ꓡꓯ ꓟ ꓥ꓿ ꓮ ꓙꓵ ꓗꓪ ꓙꓳ ꓥ ꓐꓳ ꓥ ꓐꓳ꓿ ꓳ ꓘꓰ꓿ ꓮ ꓗꓹ ꓐꓳ ꓥ ꓥ ꓐꓳ꓿ ꓬꓲ ꓪꓽ ꓙꓲ ꓢꓴ ꓕꓲ ꓘꓶ ꓵ ꓡꓯ ꓟꓳ ꓡꓴꓽ ꓘꓹ ꓕꓳ ꓕꓳ ꓟ 4 ꓕꓱ 4 ꓝꓲ ꓢꓴ ꓠꓬ ꓬꓲ ꓔꓯ ꓕꓱ ꓡꓱ ꓒꓳꓹ ꓖꓶˍ ꓡꓳ꓿ ꓞꓳ ꓤ ꓠꓬ ꓜꓽ ꓓꓴ ꓗꓪ ꓐꓰˍ ꓡꓰ ꓢꓯꓸ ꓔꓬ ꓡꓳ ꓟꓽ ꓥ ꓐꓰ ꓐꓳ ꓔ ꓡꓳ꓿ ꓔꓱ ꓗꓪ ꓟ-ꓕꓲ ꓕꓳ 4 ꓕꓱ 4 ꓝꓲ ꓗꓪ ꓝꓸ ꓢꓲ ꓥ ꓠꓲ ꓵ ꓠꓲ ꓥ꓿ ꓬꓰ-ꓢꓴ ꓡꓰ ꓒꓳꓹ ꓖꓶ ꓢꓲ ꓞꓳ ꓤ ꓠꓬ ꓜꓽ ꓓꓴ ꓗꓪ ꓐꓰˍ ꓡꓰ ꓢꓯꓸ ꓔꓬ ꓟ ꓟꓽ ꓥ꓿ ꓗꓷ ꓠꓬꓲ ꓢ ꓐꓯ ꓛꓳ ꓡꓯ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓻ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ꓿ ꓕꓲ ꓠꓬꓲ ꓘꓶꓽ ꓪꓽ ꓘꓴ ꓡꓯ ꓥꓳ꓿ ꓪꓴ-ꓢ ꓐꓯ ꓘꓶ ꓑꓶꓸ ꓓꓴ ꓫꓸ ꓟꓳ ꓪ꓿ ꓐꓯ ꓘꓶ ꓕꓱ ꓟ ꓠꓬ ꓢꓯꓸ ꓔꓬ ꓟ ꓐꓯ ꓘꓶ ꓥ ꓡꓳ꓿ ꓮꓽ ꓙꓵ ꓢꓴ ꓑ ꓙꓽ ꓘꓳ ꓣꓴ ꓢꓲ ꓠꓲ ꓶꓻ ꓤ ꓫꓵꓸ ꓤ ꓙꓳ ꓝꓲ꓾ ꓣꓱꓽ ꓛꓰ ꓙꓳ ꓝꓲ꓾ ꓦ ꓟꓬ ꓢꓶꓽ ꓠꓸ ꓑꓳ ꓒꓴ ꓡ ꓝꓲ꓾ ꓫꓸ ꓟꓳ ꓬꓰ-ꓢꓴ ꓟꓲ ꓗꓪ ꓐꓰ ꓓꓰꓽ ꓡꓳ꓿ ꓕꓱ ꓟ ꓠꓲ ꓖꓳ ꓢꓰꓽ ꓟ ꓐ ꓥ ꓐ꓿ ꓞꓳ ꓤ ꓠꓬ ꓤ ꓓꓴ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ꓿ ꓕꓱ ꓡꓱ ꓐꓯ ꓟꓸ ꓟꓲ ꓕꓱ ꓟ ꓠꓽ ꓠꓲ ꓣꓳ ꓢꓲ ꓒꓽ ꓬꓰ-ꓢꓴ ꓙꓲ-ꓢꓴ ꓬꓳ-ꓦ ꓡꓯꓼ ꓒꓯꓹ ꓗꓪ ꓖꓳ ꓓꓱ ꓔꓲꓹ ꓢꓲ ꓠꓲ ꓔꓴ ꓡ ꓕꓯ ꓬꓲ ꓠꓬ ꓢꓲꓽ ꓫꓬ ꓟ ꓦ ꓐꓲ ꓞꓹ ꓢꓲ ꓐꓯ ꓥ꓿ ꓡꓲ ꓛꓲ ꓗꓪ ꓙꓬ ꓥ꓿ ꓡꓲ ꓛꓲ ꓗꓪ ꓠꓬ ꓠꓲ ꓟ ꓧꓳꓽ ꓙ ꓐꓯ ꓔ ꓔꓯ ꓫꓵꓻ ꓠꓴ ꓪꓴꓸ ꓠꓬꓲ ꓓꓳ ꓖ ꓘꓳ ꓢ ꓓꓳ ꓓꓰ ꓢꓲꓽ ꓫꓬ ꓟ ꓦ ꓡꓰ ꓡꓲ ꓛꓲ ꓗꓪ ꓧꓳꓽ ꓙ ꓐꓯ ꓫꓵ꓿ ꓬꓲ ꓔꓯ ꓜꓻ ꓠꓬꓲ ꓠꓹ ꓟ ꓐꓱ ꓜꓻ ꓠꓬꓲ ꓝꓲ ꓠꓹ ꓟ ꓐꓱ ꓧꓳꓽ ꓙ ꓥ ꓕꓱ ꓡꓱ ꓐꓯ꓿ ꓖꓳ ꓕꓯ ꓠꓬ ꓡꓲ ꓛꓲ ꓗꓪ ꓠꓽ ꓠꓬ ꓢꓲ ꓒꓽ ꓬꓰ-ꓢꓴ ꓠꓬ 40 ꓦꓬꓼ 40 ꓠꓬꓲ ꓟꓽ ꓜꓽ ꓟꓽ ꓓꓳ ꓕꓱ ꓡꓱ ꓔꓬ ꓕꓯ ꓥ 40 ꓦꓬꓼ 40 ꓠꓬꓲ ꓐꓯ ꓟ ꓔꓯ ꓫꓵ ꓟ ꓥ ꓡꓰ ꓟ ꓥ꓿ ꓡꓳ ꓜꓴ ꓟꓽ ꓜꓽ ꓟꓽ ꓓꓳ 3 ꓦꓬꓼ ꓠꓬꓲ ꓟ ꓔꓬ ꓐ ꓡ꓿ ꓮ ꓡꓯ ꓟꓽ ꓜꓽ ꓟꓽ ꓓꓳ 3 ꓦꓬꓼ ꓗꓷ ꓕꓽ ꓠꓽ ꓗꓳ ꓐꓳ ꓒꓳꓹ ꓡꓰ ꓠꓲ ꓟꓽ ꓥ꓾ ꓔ ꓐꓳ ꓒꓳꓹ ꓡꓰ ꓟꓽ ꓥ ꓕꓲ ꓕꓲ ꓗꓪ ꓫꓵ ꓟꓽ ꓙꓳ ꓕꓽ ꓠꓬꓲ ꓟꓽ ꓙꓲ ꓐꓯ ꓟ ꓥ꓿ ꓖꓳ ꓓꓳ ꓖꓳ ꓓꓳ ꓖꓳ ꓓꓳ ꓖꓳ ꓓꓳ ꓪꓴꓸ ꓡꓰ ꓗꓷ ꓢꓲ ꓠꓲ ꓥ ꓞꓳ ꓤ ꓟ ꓠꓽ ꓮ ꓡꓲ ꓟꓽ ꓬꓲꓼ ꓪꓴꓸ ꓡꓰ ꓔꓳ ꓫꓵꓽ ꓥ ꓐꓴ꓿ 3 ꓦꓬꓼ ꓛꓲ ꓟ ꓡꓰ ꓠꓲ ꓚꓵ ꓚꓵ ꓤ ꓠꓲ ꓫꓵ ꓡ ꓐꓴ꓿ ꓮ ꓐꓴ ꓜꓽ ꓗꓷ ꓓꓴ ꓥ ꓤ ꓐꓯ ꓟ ꓥ꓿ ꓔꓯ ꓧꓪ ꓧꓪ ꓣꓳ ꓜꓽ ꓓꓴ ꓚꓵ ꓕꓽ ꓜꓽ ꓓꓴ ꓚꓵ ꓢꓴ ꓠꓬꓲ ꓟ ꓠꓬ ꓜꓽ ꓓꓴ ꓚꓵ ꓪꓽ ꓘꓴ ꓠꓬꓲ ꓪꓽ 3 ꓦꓬꓼ ꓛꓲ ꓟꓽ ꓘꓴ ꓠꓬꓲ ꓐꓯ ꓟꓽ ꓢꓲ ꓟꓽ ꓥ꓿ ꓟꓽ ꓘꓴ ꓠꓬꓲ ꓐꓯ ꓟꓽ ꓢꓲ ꓟꓽ ꓥ꓿ ꓖꓶ ꓡꓰ ꓥ ꓐꓴ ꓮ ꓕꓽ ꓮꓽ ꓘꓶꓸ ꓦꓲ ꓟꓶ ꓟ ꓕꓲ ꓝꓲꓸ ꓗꓪ ꓕꓱ ꓢ-ꓓꓯ ꓠꓲ ꓢ-ꓓꓯ ꓛꓲ ꓡꓳ꓿ ꓢ-ꓓꓯ ꓠꓽ ꓮ ꓡꓲ ꓕꓲ ꓑ ꓟ ꓢꓲ ꓡ ꓮꓽ ꓘꓶꓸ ꓦꓲ ꓟꓶ ꓟ ꓕꓲ ꓝꓲꓸ ꓗꓪ ꓢꓲ ꓡꓳ ꓫꓵ꓿ ꓢ-ꓓꓯ ꓠꓬ ꓕꓲ ꓧꓪꓹ ꓧꓪ ꓠꓬ ꓮꓽ ꓘꓶꓸ ꓪꓴꓽ ꓧꓶꓸ ꓕꓲ ꓑ ꓟ ꓢꓲ ꓡꓳ ꓫꓵ ꓥ꓿ ꓢ-ꓓꓯ ꓠꓬ ꓕꓲ ꓧꓪꓹ ꓧꓪ ꓠꓬ ꓮꓽ ꓘꓶꓸ ꓥꓳ ꓡꓳꓸ ꓓꓴ ꓟꓽ ꓙꓳ ꓕꓲ ꓑ ꓟ ꓢꓲ ꓠꓲ ꓡꓳ ꓫꓵ ꓥ ꓐꓴ꓿ ꓛꓳ ꓡꓰ ꓔꓴ ꓖꓳ ꓐꓰ ꓔ ꓑꓷ ꓡꓰ ꓐꓰ ꓪ ꓡꓰ ꓟ ꓥ꓿ ꓪꓴꓸ ꓡꓰ ꓥ ꓐꓴ ꓫꓵ꓿ ꓖꓳ ꓠꓬ ꓕꓲ ꓝꓲꓸ ꓗꓪ ꓢꓲ ꓒꓽ ꓬꓰ-ꓢꓴ ꓔꓯ ꓕꓱ ꓡꓱ ꓐꓯ꓾ ꓠꓴ ꓪꓴ-ꓢ ꓬꓰ ꓐꓰ ꓥ ꓐꓴ ꓠꓬ ꓕꓱ ꓡꓳ ꓓꓰ ꓕꓲ ꓟ ꓑ ꓑ ꓗꓷ ꓢꓲ ꓜꓽ ꓟꓴ ꓐꓯ ꓫꓵ꓿ ꓮꓸ ꓫꓵ ꓑꓶꓸ ꓕꓲ ꓐꓯ ꓢꓲ ꓒꓽ ꓬꓰ-ꓢꓴ ꓖꓳ ꓓꓱ ꓔꓲꓹ ꓕꓽ ꓕꓲ ꓐꓰ ꓟꓴꓽ ꓗꓪ ꓒꓴ ꓡ ꓢꓲ ꓠꓲ ꓮ ꓡꓲ ꓐꓯ ꓟꓴꓽ ꓗꓪ ꓗꓪ ꓐꓰ ꓢꓯꓼ ꓕꓲ ꓟ ꓡ ꓢꓲ ꓠꓲ ꓕꓲ ꓟ ꓠꓬ ꓮ ꓡꓲ ꓐꓯ ꓥꓪ ꓠꓲꓹ ꓠꓴ ꓟ ꓥꓪ ꓮ ꓐꓲ ꓥ ꓡꓳ꓿ ꓬꓲ ꓔꓯ ꓡꓳ ꓪ ꓒꓴ ꓠ ꓗꓹ ꓡ ꓒꓴ ꓠ ꓗꓹ ꓡꓳ ꓠ ꓡꓳ ꓕꓱ ꓡꓱ ꓐꓯ ꓳ ꓑꓳ ꓓꓴ ꓠꓲ ꓠꓴ ꓪꓴ-ꓢ ꓬꓲ ꓮ ꓐꓲ ꓥ ꓐꓹ ꓕꓯ ꓠꓽ ꓡꓳ ꓓꓰ ꓕꓲ ꓟ ꓔꓯ ꓑ ꓑ ꓒꓬꓱꓼ ꓡ ꓢꓲ ꓢꓲ ꓠꓲ ꓜꓽ ꓕꓱ ꓡꓱ ꓐꓯ ꓫꓵꓽ ꓥ ꓐ ꓥꓳ ꓓꓯ ꓟꓳ ꓢ-ꓓꓰ ꓡꓰ ꓐꓯ ꓟ ꓐꓯ ꓘꓶ ꓟ ꓜꓳꓽ ꓟ ꓜꓳꓽ ꓜꓳꓽ ꓟ ꓜꓳꓽ ꓜꓳꓽ ꓟ ꓠꓯ ꓔꓴ ꓐꓬꓱꓼ ꓡ ꓡꓰ ꓦꓳ ꓕꓯ ꓡꓰ ꓓꓰ ꓖꓯ ꓢ ꓡꓰ ꓕꓯ ꓘꓹ ꓡꓰ ꓓꓰ ꓖꓯ ꓢ ꓡꓰ ꓕꓯ ꓘꓹ ꓐꓯ ꓳ ꓓꓰ ꓖꓯ ꓢ ꓢ ꓟꓯ ꓓꓰ ꓖꓯ ꓥ ꓠꓲ ꓡꓰ ꓚꓰ ꓐꓰ ꓓꓯ ꓬꓲ ꓔꓳ ꓛꓲ ꓠꓯ ꓕꓲ ꓟꓰ ꓢ ꓛꓲ ꓠꓯ ꓟꓳ ꓢ ꓛꓲ ꓠꓯ ꓘꓶꓸ ꓟꓶ ꓢꓯꓼ ꓟ ꓕꓲ ꓑ ꓗꓪ ꓢ-ꓓꓰ ꓐꓬꓱꓼ ꓡ ꓖꓳ ꓡꓱ ꓐꓬꓱꓼ ꓡ ꓕꓯ ꓢꓲ ꓒꓽ ꓬꓰ-ꓢꓴ ꓠꓽ ꓕꓱ ꓡꓱ ꓐꓯ ꓖꓶ ꓐ ꓞꓳ ꓤ ꓠꓬ ꓜꓽ ꓓꓴ ꓗꓪ ꓐꓲ ꓮ ꓡꓲ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓮ ꓡꓲ ꓥ ꓢꓯꓸ ꓔꓬ ꓥ꓿ ꓪꓽ ꓕꓲ ꓠꓬ ꓦꓲ ꓟꓶˍ ꓟ ꓬꓲ ꓙꓵꓹ ꓗꓪ ꓢꓲ ꓒꓽ ꓬꓰ-ꓢꓴ ꓒꓳꓹ ꓖꓶ ꓓꓴ ꓟ ꓓꓴꓽ ꓙꓽ ꓟꓶ ꓓꓴ ꓥꓳ ꓫꓵ꓿ ꓬꓲ ꓚꓬ ꓐꓯ ꓓꓽ ꓜꓽ ꓠ ꓔꓳ ꓫꓵ ꓳ ꓥ ꓪ ꓓꓽ ꓖꓶ ꓥꓳ ꓜꓽ ꓘꓶꓸ ꓜꓽ ꓠ ꓔ ꓬꓲꓼ ꓤ ꓠꓬꓲ ꓤ ꓐꓴ ꓮꓽ ꓘꓶꓸ ꓗꓸ ꓟꓽ ꓘꓳꓽ ꓓꓴ ꓔꓳꓹ ꓜꓳꓽˍ ꓕꓯ ꓥ ꓟꓲ ꓣꓱꓽ ꓔꓯ ꓢ-ꓓꓯ ꓡꓰ ꓜꓽ ꓠꓬꓲ ꓡ ꓕꓯ ꓪꓴ-ꓢ ꓐꓯ ꓘꓶꓽ ꓔꓯ ꓠꓻ ꓐ ꓕꓲ ꓣꓳ ꓪ ꓡꓰ ꓝꓲ꓿ ꓮ ꓟꓯ꓿ ꓪꓴ-ꓢ ꓐꓯ ꓘꓶꓽ ꓗꓪ ꓦꓰꓼ ꓪ ꓡꓰ ꓝꓲ꓿ ꓖꓳ ꓠꓬ ꓧꓪꓸ ꓓꓴ ꓓꓽ ꓟ ꓥ ꓡꓳ꓿ ꓘꓯ ꓘꓯ ꓣꓳ ꓮ ꓡꓲ ꓟ ꓬꓲ ꓗꓸ ꓟꓽ ꓘꓳꓽ ꓗꓷ ꓬꓰ ꓟ ꓕꓲ ꓝꓲꓸ ꓗꓪ ꓟꓬ ꓐꓲ ꓓꓳ ꓠꓬꓲ ꓗꓷ ꓬꓰ ꓟ ꓕꓲ ꓝꓲꓸ ꓗꓪ ꓓꓴꓽ ꓙꓽ ꓪꓴꓽ ꓧꓶ ꓠꓬꓲ ꓗꓷ ꓬꓰ ꓟ ꓕꓲ ꓝꓲꓸ ꓗꓪ ꓥ ꓟꓲ ꓪꓴ-ꓢ ꓐꓯ ꓘꓶꓽ ꓗꓪ ꓔꓲ ꓦꓰꓼ ꓪ ꓡꓰ ꓝꓲ꓿ ꓮ ꓟꓯ꓿ ꓖꓳ ꓠꓬ ꓪꓴ-ꓢ ꓐꓯ ꓘꓶꓽ ꓕꓲ ꓟ ꓔꓲ ꓟꓽ ꓙꓳ ꓕꓯ ꓠꓽ ꓠꓲ ꓢ-ꓓꓯ ꓔꓯ ꓧꓪꓸ ꓟꓽ ꓓ ꓐꓷ ꓡꓯ꓿ ꓣꓳ ꓢꓯꓼ ꓙꓳ ꓙꓳ ꓔꓶ ꓚꓪ ꓐꓯ ꓖꓶ ꓠꓲ ꓟꓶ ꓐꓲ ꓟꓶ ꓙ ꓔꓶ ꓚꓪ ꓐꓯ ꓖꓶ ꓠꓲ ꓟꓽ ꓥ ꓐ ꓡ ꓔ ꓢꓲ ꓔꓶ ꓚꓪ ꓐꓯ ꓖꓶ ꓠꓲ ꓪꓴ-ꓢ ꓐꓯ ꓘꓶꓽ ꓟ ꓔꓲ ꓟꓽ ꓙꓳ ꓕꓯ ꓠꓽ ꓠꓲ ꓞꓳ ꓠꓽ ꓔ ꓐꓷ꓿ ꓢꓲ ꓒꓽ ꓬꓰ-ꓢꓴ ꓠꓯꓸꓼ ꓗꓪ ꓠꓬ ꓮꓸ ꓫꓵ ꓗꓷ ꓔ ꓪꓴ-ꓢ ꓐꓯ ꓘꓶꓽ ꓗꓷ ꓔ ꓑꓶꓸ ꓓꓴ ꓠꓲ ꓪꓴ-ꓢ ꓐꓯ ꓘꓶꓽ ꓟ ꓠꓲ ꓒ ꓮꓯ ꓔꓶ ꓕꓶ ꓡꓽ ꓘꓶ ꓕꓯ ꓢ-ꓓꓯ ꓟ ꓡꓰ ꓥ ꓐꓯ ꓓꓴ ꓟꓽ ꓙꓳ ꓗꓷ ꓡꓰ ꓐꓯ ꓐꓯ ꓓꓴ ꓟꓽ ꓙꓳ꓿ ꓢ-ꓓꓯ ꓟ ꓬꓲ ꓜꓻ ꓠꓬꓲ ꓡ ꓟ ꓚꓴ ꓬꓲ ꓙꓳ꓿ ꓕꓲ ꓠꓽ ꓠꓲ ꓪꓴ-ꓢ ꓐꓲ ꓥ ꓐꓯ ꓓꓴ ꓟ ꓔꓯ ꓬꓲ ꓜꓻ ꓠꓬꓲ ꓡꓳ ꓫꓵ ꓥ ꓐꓷ ꓟꓽ ꓥ ꓐꓷ꓿ ꓠꓬꓲ ꓘꓶꓻ ꓕꓲ ꓘꓶꓻ ꓠꓽ ꓠꓲ ꓢꓲ ꓒꓽ ꓬꓰ-ꓢꓴ ꓔꓯ ꓬꓲ ꓪꓴꓸ ꓜꓻ ꓠꓬꓲ ꓡ ꓟ ꓠꓬ ꓜꓽ ꓓꓴ ꓗꓪ ꓐꓰ ꓜꓻ ꓠꓬꓲ ꓡ ꓡꓰ꓿ ꓬꓲ ꓪꓴꓸ ꓟ ꓮ ꓓꓯ ꓠꓬ ꓮꓸ ꓫꓵ ꓗꓪ ꓐꓰ ꓞꓰꓻ ꓬꓰ꓾ ꓜꓽ ꓓꓴ ꓗꓪ ꓐꓰ ꓞꓰꓻ ꓬꓰ ꓡꓰ꓿ ꓬꓲ ꓪꓴꓸ ꓟ ꓮ ꓓꓯ ꓠꓬ ꓮ ꓡꓯ ꓕꓲ ꓗ ꓐꓲ ꓟ ꓗꓪ ꓐꓰ ꓒ ꓫꓪ ꓫꓪ ꓬꓰ ꓡꓰ꓿ ꓕꓲ ꓗ ꓐꓲ ꓟ ꓗꓪ ꓐꓰ ꓒ ꓫꓪ ꓫꓪ ꓬꓰ꓿ ꓢꓲ ꓡꓲ ꓗꓹ ꓛꓲ ꓟ ꓬꓲ ꓓꓵꓽ ꓐꓱ ꓗꓪ ꓔꓬ ꓟ ꓪ ꓖꓼ ꓓꓳ ꓩꓴ ꓠ ꓗꓹ ꓬꓰ꓾ ꓚꓲ ꓓꓳ ꓢꓲ ꓠꓲ ꓟꓲ ꓬꓰ ꓠ ꓗꓹ ꓬꓰ꓿ ꓮ ꓘꓳꓹ ꓮ ꓠꓹ ꓟ ꓮ ꓙꓵ ꓙꓲ ꓪ ꓙꓲ ꓒꓲꓼ ꓗꓴ ꓖꓳ ꓟ ꓑꓶꓸ ꓓꓴ ꓠꓲ ꓕꓲ ꓬꓲ ꓟꓶ ꓟ ꓮ ꓓꓯ ꓐꓯ ꓟ ꓢꓲ ꓒꓽ ꓬꓰ-ꓢꓴ ꓔꓯ ꓐꓯ ꓡꓯ ꓟ ꓥ꓿ ꓬꓲ ꓟꓶ ꓟ ꓮ ꓓꓯ ꓟ ꓔꓯ ꓬꓲ ꓪꓴꓸ ꓡ ꓟ ꓠꓬ ꓜꓽ ꓓꓴ ꓗꓪ ꓐꓰ ꓡ꓾ ꓜꓽ ꓓꓴ ꓗꓪ ꓐꓰ ꓔꓲ ꓗ ꓐꓬ ꓜꓽ ꓓꓴ ꓗꓪ ꓐꓰ ꓡ꓿ ꓖꓶ ꓠꓬ ꓢꓲ ꓒꓽ ꓬꓰ-ꓢꓴ ꓠꓽ ꓠꓲ ꓕꓲ ꓡꓱ ꓫꓵ ꓕꓲ ꓡꓱ ꓫꓵ ꓢ-ꓓꓯ ꓡꓰ ꓜꓽ ꓠꓬꓲ ꓡ ꓟ ꓔꓯ ꓢꓲ ꓒꓽ ꓬꓰ-ꓢꓴ ꓠꓲ ꓧꓪ ꓬꓰ ꓫꓵ꓿ ꓕꓱ ꓟ ꓠꓬ ꓢ-ꓓꓯ ꓜꓽ ꓠꓬꓲ ꓟ ꓬꓲ ꓚꓳ ꓬꓲ ꓓꓽ ꓟ ꓞꓲ ꓡꓲ ꓝꓲ ꓠꓹ ꓟ ꓜꓽ ꓓꓴ ꓗꓪ ꓐꓰ ꓞꓲ ꓡꓲ ꓝꓲ ꓠꓹ ꓟ ꓡꓳ ꓫꓵ ꓥ꓿ ꓖꓳ ꓡꓱ ꓥ ꓟꓲ ꓜꓽ ꓓꓴ ꓔꓲ ꓗ ꓐꓬ ꓟ ꓔꓯ ꓟꓲ ꓟꓲ ꓢꓲ ꓒꓽ ꓬꓰ-ꓢꓴ ꓠꓽ ꓪꓴꓸ ꓙ ꓟꓽ ꓖꓶ꓿ ꓬꓲꓼ ꓤ ꓠꓬꓲ ꓤ ꓐꓴ ꓮ ꓘꓶ ꓛꓲ ꓫꓸ ꓓ ꓥ ꓟꓲ ꓳ ꓣꓳ ꓠꓽ ꓪꓴ-ꓢ ꓠꓲꓹ ꓡꓶꓽ ꓟ ꓠꓽ ꓠꓽ ꓟꓽ ꓐꓯ ꓕ ꓡꓯ꓿ ꓮ ꓘꓴ ꓮ ꓢꓲ ꓟ ꓑꓰꓺ ꓔꓲ ꓪꓴ-ꓢ ꓗꓪ ꓟꓲꓽ ꓗꓪ ꓣꓱꓽ ꓙ ꓠꓹ ꓟ ꓠꓽ ꓟꓽ ꓐꓯ ꓕ ꓡꓯ꓿ ꓪꓴ-ꓢ ꓔꓯ ꓪꓴꓸ ꓓꓴ ꓕꓴ ꓠꓹ ꓟ ꓠꓽ ꓕ ꓢꓲ ꓗꓸ ꓟ ꓘꓳ ꓢꓲ ꓕꓲ ꓝꓲ ꓟ ꓕꓲ ꓝꓲ ꓟ ꓬꓰ ꓢꓲ ꓠꓽ ꓔ ꓥ ꓥꓳ ꓡꓯ ꓟ ꓥ꓿ ꓕꓲ ꓓꓴꓽ ꓙꓽ ꓓꓴ ꓙꓳ ꓡꓰ ꓬꓲꓼ ꓤ ꓠꓬꓲ ꓤ ꓐꓴ ꓟꓲ ꓟꓲ ꓕꓲ ꓡꓱ ꓫꓵ ꓬꓲ ꓝꓲꓸ ꓗꓪ ꓥ ꓟꓲ ꓪꓴ-ꓢ ꓐꓯ ꓘꓶꓽ ꓟ ꓔꓯ ꓔꓲ ꓦꓰꓼ ꓕꓶꓻ ꓡꓰ ꓝꓲ꓿ ꓮ ꓟꓯ꓿ ꓕꓱ ꓟ ꓠꓬ ꓘꓶꓸ ꓬꓴ ꓚꓬ ꓟ ꓥ꓿ ꓖꓳ ꓑꓳꓸ ꓓꓴ ꓢꓲ ꓒꓽ ꓬꓰ-ꓢꓴ ꓠꓽ ꓠꓲ ꓜꓽ ꓓꓴ ꓔꓲ ꓗ ꓐꓬ ꓟ ꓥ꓿ ꓟ ꓥ ꓠꓬ ꓣꓳ ꓧꓪ ꓟꓽ ꓓ ꓟ ꓥ꓿ ꓖꓳ ꓑꓳꓸ ꓓꓴ ꓠꓲ ꓕꓱ ꓟ ꓠꓽ ꓮꓽ ꓘꓶꓸ ꓬꓴ ꓚꓬ ꓟ ꓔꓯ ꓘꓶꓽ ꓥ꓿ ꓖꓳ ꓑꓳꓸ ꓓꓴ ꓢꓲ ꓒꓽ ꓬꓰ-ꓢꓴ ꓠꓲ ꓞꓳ ꓤ ꓠꓽ ꓜꓽ ꓓꓴ ꓗꓪ ꓐꓬ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓘꓶꓽ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓯ ꓟ ꓔꓯ ꓣꓳ ꓟꓲ ꓟꓲ ꓢꓷꓸ ꓠꓽ ꓔ ꓢꓷꓸ ꓓꓴ ꓬꓲ ꓡꓯ꓿ ꓟꓲ ꓟꓲ ꓣꓳ ꓢꓯꓸ ꓔꓬ ꓟ ꓮꓸ ꓫꓵ ꓑꓶꓸ ꓓꓴ ꓥ꓿ ꓮꓸ ꓫꓵ ꓗꓪ ꓐꓰ ꓢꓯꓸ ꓔꓬ ꓧꓪ ꓗꓳꓸ ꓓꓴ ꓢꓯꓸ ꓔꓬ ꓟ ꓠꓬ ꓜꓽ ꓓꓴ ꓗꓪ ꓐꓰ ꓢꓯꓸ ꓔꓬ ꓟ ꓟꓽ ꓥ꓿ ꓠꓬ ꓜꓽ ꓓꓴ ꓟ ꓟꓽ ꓣꓱꓽ ꓙ ꓟꓽ ꓐꓯ ꓟꓽ ꓥ꓿ ꓪꓴꓸ ꓞꓳ ꓤ ꓠꓬ ꓙꓳ ꓜꓽ ꓓꓴ ꓗꓪ ꓐꓰ ꓡꓲꓽ ꓐꓯ ꓟꓽ ꓥ꓿ ꓮ ꓐꓳ ꓓꓴ ꓜꓽ ꓓꓴ ꓣꓱꓽ ꓬꓰ ꓪꓴꓸ ꓡꓰ ꓕꓲ ꓟ ꓟꓽ ꓥ ꓙꓳ꓿ ꓞꓳ ꓤ ꓢꓯꓸ ꓔꓬ ꓟ ꓬꓲ ꓚꓵ ꓠꓽ ꓬꓲ ꓚꓵ ꓢꓯꓸ ꓔꓬ ꓠꓹ ꓟ ꓠꓽ ꓪꓴ-ꓢ ꓐꓯ ꓘꓶ ꓢꓲ ꓥ ꓙꓳ꓿ ꓪꓴ-ꓢ ꓐꓯ ꓘꓶ ꓟ ꓢꓲ ꓜꓽ ꓓꓴ ꓬꓲ ꓚꓵ ꓥ ꓙꓳ꓿ ꓪꓴ-ꓢ ꓐꓯ ꓘꓶ ꓟ ꓠꓽ ꓠꓲ ꓟꓲ ꓟꓲ ꓕꓲ ꓕꓲ ꓜꓶꓻ ꓐꓱ ꓥ ꓟꓲ ꓡ ꓠꓹ ꓟ ꓕꓲ ꓞꓲꓼ ꓕꓲ ꓑ ꓜꓶꓻ ꓐꓱ ꓥ ꓟꓲ ꓣꓳ ꓔꓯ ꓢꓯꓸ ꓔꓬ ꓐ ꓡ ꓠꓹ ꓟ꓾ ꓪꓴ-ꓢ ꓐꓰ ꓕꓲ ꓪꓺꓼ ꓢꓯꓸ ꓔꓬ ꓐ ꓡ ꓠꓹ ꓟ꓾ ꓪꓴ-ꓢ ꓐꓰ ꓕꓲ ꓪꓺꓼ ꓞꓳ ꓙꓳ ꓢꓯꓸ ꓔꓬ ꓫꓸ ꓕꓱ ꓐ ꓡ ꓠꓹ ꓟ꓾ ꓪꓴ-ꓢ ꓙꓽ ꓖꓶˍ ꓟ ꓗꓴꓷꓼ ꓗꓪ ꓣꓳ ꓞꓳ ꓙꓳ ꓐ ꓡ ꓠꓹ ꓟ꓾ ꓢꓯꓸ ꓔꓬ ꓐ ꓡ ꓠꓹ ꓟ꓾ ꓢꓯꓸ ꓔꓬ ꓠꓹ ꓟ ꓜꓽ ꓥ ꓕꓲ ꓐꓯ ꓫꓵꓽ ꓥ꓿ ꓖꓳ ꓡꓱ ꓕꓯ ꓟꓲ ꓟꓲ ꓜꓽ ꓓꓴ ꓐꓱ ꓣꓳ ꓘꓶꓸ ꓢꓯꓼ ꓕꓴ ꓠꓽ ꓔ꓿ ꓔ ꓢꓯꓼ ꓕꓴ ꓟ ꓐꓯ ꓜꓽ ꓓꓴ ꓗꓪ ꓐꓲˍ ꓡꓰ ꓐꓯˍ ꓟ ꓑꓶꓸ ꓓꓴ ꓠꓲ ꓜꓽ ꓓꓴ ꓕꓱ ꓟ ꓗꓴꓷꓼ ꓣꓳ ꓚꓬ꓿ ꓖꓳ ꓡꓱ ꓥ ꓟꓲ ꓕꓲ ꓟ ꓗꓪ ꓐꓲˍ ꓡꓰ ꓣꓳ ꓢꓯꓸ ꓔꓬ ꓟ ꓐꓽ ꓐ ꓡ꓿ ꓞꓳ ꓤ ꓕꓲ ꓣꓳ ꓟ ꓠꓬ ꓡ ꓞꓳ ꓕꓲ ꓣꓳ ꓠꓬ ꓜꓽ ꓓꓴ ꓗꓪ ꓐꓲˍ ꓡꓰ ꓢꓯꓸ ꓔꓬ ꓢꓲ ꓠꓲ ꓪꓴ-ꓢ ꓐꓯ ꓘꓶ ꓟꓽ ꓜꓽ ꓐꓷˍ ꓕꓯ ꓠꓽ ꓬꓲ ꓠꓽ ꓦ ꓗꓪ ꓦ ꓗꓳ ꓓꓱ ꓕꓱ ꓟ ꓠꓬ ꓚꓱꓽ ꓖ ꓡꓰ ꓢꓲ ꓠꓲ ꓬꓲ ꓚꓱꓽ ꓢꓯꓸ ꓟꓽ ꓙꓳ꓿ ꓬꓲ ꓟꓶꓽ ꓠꓬ ꓫꓵꓻ ꓟ ꓒꓬꓱꓼ ꓡ꓿ ꓖꓳ ꓟ ꓔꓯ ꓠꓬ ꓦ ꓗꓳ ꓓꓱ ꓫꓵꓻ ꓥ ꓐꓰ ꓪꓴꓸ ꓠꓬꓲ ꓔꓯ ꓡꓯ꓾ ꓪꓴꓸ ꓠꓬꓲ ꓘꓹ ꓠ ꓗꓳ ꓔꓯ ꓡꓯ ꓐꓰ ꓫꓵꓽ꓿ ꓮꓳ ꓟ ꓠꓯ ꓢꓯꓸ ꓔꓬ ꓢꓲ ꓔ ꓠꓬꓲꓽ ꓧꓪꓹ ꓕꓲ ꓧꓪꓹ ꓫꓵꓻ ꓡꓳ ꓐꓯ ꓓꓴ ꓟ ꓠꓽ ꓠꓲ ꓔꓯ ꓢꓯꓸ ꓟꓬꓱ ꓓꓳ ꓐꓰ ꓓꓳ꓿ ꓠꓬꓲꓽ ꓧꓪꓹ ꓕꓲ ꓧꓪꓹ ꓫꓵꓻ ꓟ ꓠꓽ ꓠꓬ ꓫꓵꓽ ꓥ꓿ ꓛꓬꓽ ꓟꓴꓽ ꓗꓪ ꓖꓬ ꓟ ꓔꓯ ꓐꓱ ꓫꓵꓽ꓿ ꓪꓴ-ꓢ ꓔꓯ ꓟꓽ ꓙꓲ ꓢꓴ ꓒ ꓬꓰ-ꓢꓴ ꓔꓯ ꓟꓽ ꓘꓴ ꓣꓴ ꓢꓴ ꓪꓴ-ꓢ ꓐꓯ ꓘꓶ ꓥ ꓟ ꓪꓴ-ꓢ ꓐꓯ ꓘꓶ ꓜꓽ ꓜꓽ ꓓꓴ ꓥ ꓟ ꓟꓽ ꓜꓽ ꓔ ꓢꓴ ꓟꓽ ꓢꓯꓸ ꓞꓹ ꓢꓴ ꓕꓱ ꓟ ꓠꓬ ꓬꓲ ꓟꓶꓽ ꓗꓪ ꓠꓬ ꓠꓬꓲꓽ ꓧꓪꓹ ꓕꓲ ꓧꓪꓹ ꓫꓵꓻ ꓟ ꓮ ꓟꓶ ꓠꓽ ꓠꓬꓲꓽ ꓧꓪꓹ ꓕꓲ ꓧꓪꓹ ꓫꓵꓻ ꓟ ꓟꓽ ꓥ ꓢꓲ ꓮ ꓟꓶ ꓪꓴ-ꓢ ꓐꓯ ꓘꓶ ꓟꓽ ꓜꓽ ꓢꓴ ꓠꓯ ꓦ ꓡꓱ ꓢꓴ ꓥ ꓢꓲ ꓠꓲ ꓬꓰ-ꓢꓴ ꓟꓲ ꓟꓯꓻ ꓔ ꓢꓲ ꓠꓲ ꓪꓴ-ꓢ ꓐꓯ ꓘꓶ ꓟꓽ ꓜꓽ ꓢꓴ ꓠꓯ ꓮ ꓡꓲ ꓥ ꓦ ꓗꓴ ꓓꓵꓽ ꓫꓵꓻ ꓟ ꓡ ꓞꓳ ꓐꓱ ꓖꓳ ꓟ ꓠꓬ ꓔꓯ ꓔꓯ ꓗꓴꓷꓼ ꓗꓪ ꓔꓲ ꓬꓰ ꓖꓳ ꓠꓬ ꓬꓲ ꓜꓽ ꓕꓯ ꓢꓯꓸ ꓡ ꓓꓻ ꓢꓲ ꓥ ꓟ ꓥ ꓬꓲ ꓢꓯꓸ ꓡ ꓓꓻ ꓢꓲ ꓥ꓿ ꓮ ꓟ ꓘꓴ ꓜꓲ ꓞꓳ ꓪ ꓔꓬ ꓢꓲ ꓪꓴ-ꓢ ꓐꓯ ꓘꓶ ꓟꓽ ꓜꓽ ꓢꓴ ꓟꓽ ꓘꓴ ꓣꓴ ꓢꓴ ꓦ ꓜꓽ ꓓꓴ ꓔꓯ ꓟꓽ ꓘꓴ ꓣꓴ ꓢꓴ ꓦ ꓬꓲ ꓙꓰ ꓟꓽ ꓓꓳ ꓢꓴ ꓠꓬ ꓦ ꓗꓴ ꓓꓵꓽ ꓫꓵꓻ ꓢꓴ ꓖꓳ ꓟ ꓔꓯ ꓢꓯꓸ ꓗꓪ ꓪꓴ-ꓢ ꓟꓽ ꓦ ꓡꓱ ꓢꓴ ꓠꓬ ꓠꓬꓲꓽ ꓧꓪꓹ ꓕꓲ ꓧꓪꓹ ꓫꓵꓻ ꓢꓴ ꓖꓳ ꓟ ꓠꓬ ꓠꓬꓲꓽ ꓧꓪꓹ ꓕꓲ ꓧꓪꓹ ꓫꓵꓻ ꓟ ꓠꓬ ꓛꓬꓽ ꓟꓴꓽ ꓗꓪ ꓖꓬ ꓟ ꓬꓲ ꓟꓶꓽ ꓖꓰ ꓢꓴ ꓖꓳ ꓠꓬꓲ ꓟꓲ ꓟꓲ ꓣꓳ ꓚꓵ ꓚꓵ ꓜꓽ ꓓꓴ ꓚꓵ ꓠꓬ ꓪꓴ-ꓢ ꓐꓯ ꓘꓶ ꓥ ꓡꓳ꓿ ꓮ ꓟꓯ꓿ ꓟꓲ ꓟꓲ ꓥꓪ ꓜꓽ ꓓꓴ ꓚꓵ ꓠꓬ ꓐꓯ ꓪꓴ-ꓢ ꓐꓯ ꓘꓶ ꓥ ꓡꓳ꓿ ꓪꓴ-ꓢ ꓐꓯ ꓘꓶ ꓡꓰ ꓜꓽ ꓐꓳ ꓡꓰ ꓢꓴ ꓒꓬꓱꓼ ꓡ ꓝꓲ ꓡꓯ꓿ ꓮ ꓟꓯ꓿ ꓪꓴ-ꓢ ꓐꓯ ꓘꓶꓽ ꓡꓰ ꓤ ꓐꓳ ꓡꓰ ꓢꓴ ꓒꓬꓱꓼ ꓡ ꓝꓲ ꓡꓯ꓿ ꓖꓳ ꓠꓬ ꓣꓳ ꓜꓽ ꓪꓽ ꓘꓴ ꓕꓯ ꓥ ꓟꓲ ꓪꓴ-ꓢ ꓳ ꓜꓽ ꓓꓴ ꓑꓶꓸ ꓓꓴ ꓫꓸ ꓟꓳ꓿ ꓮ ꓡꓲ ꓡꓲ ꓘꓴ ꓙꓲ ꓙꓳ ꓡꓰ ꓘꓴ ꓗꓪ ꓜꓽ ꓓꓴ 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 ꓕꓱ ꓡꓰ ꓮꓽ ꓘꓶꓸ ꓙꓲ ꓠ ꓕꓱ ꓡꓰ ꓳ ꓒꓬꓽ ꓡꓰ ꓠꓲ ꓮꓽ ꓟꓬꓹ ꓫꓵꓽ ꓟꓽ ꓥ꓿ ꓕꓲ ꓜꓽ ꓪ ꓠꓬꓲ ꓫꓸ ꓟꓳ꓿ ꓖꓳ ꓡꓱ ꓥ ꓟꓲ ꓕꓲ ꓟ ꓗꓪ ꓐꓬ ꓡꓰ ꓠꓽ ꓥꓪ ꓠꓴ ꓢꓯꓸ ꓔꓬ ꓟ ꓟꓽ ꓥ ꓟ ꓥ ꓟꓽ ꓥ꓿ ꓕꓲ ꓟ ꓗꓪ ꓐꓬ ꓡꓰ ꓠꓽ ꓢꓯꓸ ꓔꓬ ꓟ ꓟꓽ ꓥ꓿ ꓠꓴ ꓐꓯ ꓘꓶꓽ ꓗꓪ ꓐꓰ ꓢꓲ ꓠꓲ ꓥꓪ ꓠꓴ ꓢꓯꓸ ꓔꓬ ꓫꓵꓽ ꓥ꓿ ꓮ ꓟꓯ꓿ ꓟꓲ ꓟꓲ ꓪꓴ-ꓢ ꓐꓯ ꓘꓶꓽ ꓗꓪ ꓐꓰ ꓙꓳˍ ꓟ ꓙꓲ ꓔꓯ ꓕꓱ ꓡꓱ ꓕꓲ ꓖꓶ ꓔ ꓐꓯ ꓫꓵ꓿ ꓕꓱ ꓡꓱ ꓔꓳꓹ ꓖꓶ ꓔ ꓐꓯ꓿ ꓟꓲ ꓠꓯꓹ ꓚꓰ ꓔꓯ ꓥ ꓟꓲ ꓪꓴ-ꓢ ꓡꓰ ꓕꓲ ꓔꓳꓹ ꓖꓶ ꓔ ꓐꓯ ꓫꓵ꓿ ꓟꓲ ꓟꓲ ꓠꓴ ꓢꓯꓼ ꓦ ꓔꓬ ꓟ ꓠꓴ ꓢꓯꓼ ꓓꓴꓽ ꓓꓴꓽ ꓓꓳ ꓓꓳ ꓦ ꓔꓬ ꓟ ꓕꓱ ꓟ ꓔꓯ ꓪꓴ-ꓢ ꓐꓯ ꓘꓶꓽ ꓗꓪ ꓐꓰ ꓬꓳ ꓔꓲ ꓗꓷ ꓠꓬꓲ ꓠꓴ ꓗ ꓡ ꓡꓳ꓿ ꓠꓴ ꓢꓯꓼ ꓦ ꓟ ꓙꓳ ꓔꓯ ꓖꓶ ꓖꓯ ꓠꓴ ꓡꓳ ꓔꓬ ꓟ ꓡꓯꓼ ꓒꓯꓹ ꓚꓳ ꓒꓯꓹ ꓔꓯ ꓔꓯ ꓕꓶꓻ ꓤ ꓪꓴ-ꓢ ꓠꓲ ꓒꓯꓼ ꓓꓶꓽ ꓪ ꓡ ꓕꓽ ꓗ ꓡ꓿ ꓮ ꓠꓴ ꓠꓽ ꓡꓳ ꓟ ꓡꓳ ꓟ ꓠꓳ ꓟ ꓕꓲ ꓮ ꓐꓳ ꓓꓴ ꓠꓲ ꓪꓴ-ꓢ ꓔꓯ ꓘꓶꓸ ꓫꓸ ꓟꓳ ꓐꓯ ꓠꓽ ꓔ꓿ ꓮ ꓟꓯ꓿ ꓟꓲ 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 ꓬꓲ ꓐ ꓡ ꓟ ꓪꓴ-ꓢ ꓔꓯ ꓫꓱꓸ ꓖꓶ ꓐ ꓡ ꓟ ꓙꓲˍ ꓟ ꓟꓲ ꓬꓲ ꓐ ꓡ ꓟ ꓪꓽ ꓘꓴ ꓬꓲ ꓗꓪ ꓡ ꓐ ꓡ ꓟ ꓟꓴ ꓗꓪ ꓗꓪ ꓐ ꓡ ꓟ ꓪꓽ ꓘꓴ ꓐ ꓡ ꓟ ꓣꓱꓽ ꓙ ꓐ ꓡ ꓟ ꓔꓲ ꓖꓶ ꓐ ꓡ ꓟ ꓫꓱꓸ ꓤ ꓐ ꓡ ꓟ ꓙꓲ ꓠꓽ ꓪꓴ-ꓢ ꓐꓯ ꓘꓶ ꓗꓪ ꓐꓰ ꓠꓴ ꓠꓯꓸꓼ ꓗꓪ ꓡꓳ ꓔꓬ ꓫꓵꓽ ꓥ ꓪ꓿ ꓥꓪ ꓠꓬꓲ ꓥꓪ ꓢꓯꓸ ꓔꓬ ꓟ ꓡꓳ ꓔꓬ ꓟ ꓙꓲ ꓠꓽ ꓜꓽ ꓓꓴ ꓗꓪ ꓐꓬ ꓡꓰ ꓠꓽ ꓟꓽ ꓥ꓿ ꓚꓰ ꓣꓳ ꓛꓲ ꓟꓳ ꓬꓰ ꓮꓽ ꓢ ꓮꓽ ꓔꓳ ꓗ ꓘꓽ ꓠꓽ ꓗꓳ ꓓꓯ ꓡꓳ ꓮ ꓓꓯ ꓓꓯ ꓐꓯ ꓟꓯ ꓮꓽ ꓢ ꓮꓽ ꓔꓳ ꓢꓴ ꓮꓽ ꓢ ꓔꓳ ꓡꓳ ꓢꓴ ꓡꓯ ꓡꓯ ꓮꓽ ꓔꓯ ꓑꓬꓱꓼ ꓔꓳ ꓠꓽ ꓔꓯ ꓥ ꓟꓽ ꓥ꓿ ꓮ ꓪꓴꓸ ꓡꓰ ꓥꓳ ꓡꓯ ꓜꓽ ꓓꓴ ꓕꓲ ꓗ ꓐꓲ ꓗꓪ ꓐꓲ ꓟꓲ ꓟꓲ ꓐꓬ ꓡꓰ ꓢꓴ ꓐꓯ ꓖꓴ ꓟꓽ ꓓ꓿ ꓟꓲ ꓟꓲ ꓣꓳ ꓑꓳ ꓔ ꓪ ꓗꓪ ꓮ ꓘꓶꓸ ꓓꓴꓽ ꓙꓽ ꓠꓲꓹ ꓟ ꓫꓸ ꓓꓴ ꓙꓳ ꓟ ꓘꓶꓸ ꓓꓴꓽ ꓙꓽ ꓟꓶ ꓓꓴ ꓙꓳ꓿ ꓑꓳ ꓔ ꓪ ꓐ ꓘꓰꓼ ꓢꓯꓸ ꓡꓯ ꓢꓴ ꓡꓳ꓿ ꓑꓳ ꓔ ꓪ ꓟ ꓘꓰꓼ ꓢꓯꓸ ꓡꓰ ꓬꓰ ꓒꓴ ꓛꓲ ꓖꓰ ꓢꓲ ꓠꓲ ꓬꓰ ꓕꓴ ꓖꓰ ꓢꓲ ꓠꓲ ꓬꓲ ꓢꓲ ꓟ ꓡꓰ ꓛꓬ ꓦꓲ ꓖꓴ ꓟ ꓮ ꓡ ꓔ ꓕꓳ ꓢꓯꓸ ꓠꓯ ꓘꓰꓼ ꓢꓯꓸ ꓠꓯ ꓐꓳ ꓐꓬ ꓔꓲ ꓗꓷ ꓫꓵ꓿ ꓪꓴ-ꓢ ꓐꓯ ꓘꓶ ꓟꓽ ꓤ ꓠꓬ ꓧꓪ ꓗꓳ ꓓꓴ ꓠꓲꓹ ꓘꓪ ꓫꓵ ꓓꓴ ꓟꓲ ꓠꓯ ꓗꓪ ꓟ ꓔꓲ ꓑꓹ ꓤ ꓟ ꓔꓯ ꓮꓽ ꓢ ꓕꓳ ꓠ ꓗꓹ ꓡꓳ ꓫꓵ꓿ ꓖꓳ ꓠꓬ ꓔꓲ ꓑꓹ ꓤ ꓡꓰ ꓥ꓿ ꓖꓳ ꓠꓬ ꓤ ꓓꓴ ꓔꓲ ꓗ ꓐꓬ ꓗꓪ ꓐꓰ ꓐꓬ ꓡꓰ ꓢꓴ ꓐꓯ ꓖꓴ ꓟꓽ ꓓ꓿ ꓮ ꓓꓯ ꓤ ꓓꓴ ꓔꓲ ꓗ ꓐꓬ ꓗꓪ ꓐꓰ ꓐꓬ ꓡꓰꓳ꓿ ꓬꓳ ꓮ ꓮ ꓡꓲ ꓥ ꓯ ꓔꓳ ꓬꓲ ꓢꓳ ꓤ ꓓꓴ ꓔꓲ ꓗ ꓐꓬ ꓗꓪ ꓐꓰ ꓮ ꓡꓲ ꓥ ꓬꓲ ꓤ ꓪꓴꓽ ꓙꓳ ꓟ ꓑ ꓣꓱ ꓔꓯ ꓟꓽ ꓒꓴ ꓤ ꓓꓴ ꓔꓲ ꓗ ꓐꓬ ꓗꓪ ꓐꓰ ꓖꓳ ꓑꓶꓸ ꓓꓴ ꓠꓲ ꓬꓲꓼ ꓤ ꓠꓬꓲ ꓤ ꓐꓴ ꓟꓲ ꓟꓲ ꓣꓳ ꓪꓴ-ꓢ ꓐꓯ ꓘꓶ ꓠꓯ ꓣꓳ ꓜꓽ ꓓꓴ ꓬꓲ ꓚꓵ ꓥ ꓐꓯ ꓟ ꓕꓱ ꓡꓱ ꓣꓳ ꓓꓴꓽ ꓙꓽ ꓓꓴ ꓙꓳ ꓡꓳ꓿ ꓪꓴ-ꓢ ꓐꓯ ꓘꓶ ꓗꓪ ꓣꓳ ꓕꓲ ꓢꓯꓼ ꓪꓽ ꓣꓳ ꓓꓴ ꓙꓳ ꓡꓳ꓿ ꓖꓳ ꓡꓱ ꓠꓬꓲ ꓣꓳ ꓮꓽ ꓙꓵ ꓢꓴ ꓣꓳ ꓘꓴ ꓜꓲ ꓞꓳ ꓗꓪ ꓟ ꓬꓲꓼ ꓤ ꓠꓬꓲ ꓤ ꓐꓴ ꓟꓲ ꓟꓲ ꓟꓸ ꓟꓲ ꓑ ꓙꓽ ꓢꓴ ꓮꓽ ꓙꓵ ꓠꓽ ꓜꓽ ꓓꓴ ꓬꓲ ꓚꓵ ꓠꓬ ꓮꓸ ꓫꓵ ꓥ ꓡꓳ꓿ ꓪꓴ-ꓢ ꓐꓯ ꓘꓶ ꓥ ꓡꓳ꓿ ꓪꓴ-ꓢ ꓐꓯ ꓘꓶ ꓔꓯ ꓣꓳ ꓟꓽ ꓜꓽ ꓟꓽ ꓓ꓿ ꓪꓴ-ꓢ ꓐꓯ ꓘꓶ ꓠꓬ ꓥꓪ ꓜꓽ ꓓꓴ ꓚꓵ ꓥꓳ ꓐꓯ ꓟ ꓠꓴ ꓟꓽ ꓙꓽ ꓜꓲꓼ ꓬꓰ ꓕꓯ ꓠꓴ ꓜꓽ ꓟꓽ ꓗꓴꓸ ꓥ ꓟꓽ ꓥ꓿ ꓙꓽ ꓜꓲꓼ ꓡꓰ ꓐꓯ ꓠꓬ ꓠꓴ ꓜꓽ ꓗꓴꓸ ꓥꓳ꓿ ꓠꓴ ꓘꓳ ꓣꓴ ꓐ ꓡ ꓥꓳ꓿ ꓪꓴ-ꓢ ꓐꓯ ꓘꓶ ꓠꓽ ꓠꓲ ꓒꓴ ꓡꓳ ꓔꓯ ꓢꓲ ꓒꓴ꓾ ꓒꓴ ꓡꓰ ꓮ ꓔꓳ ꓔꓳ ꓧꓪ ꓟꓽ ꓓ ꓡꓯ꓿ ꓒꓴ ꓡꓰ ꓮ ꓔꓳ ꓧꓪ ꓟꓽ ꓓ꓿ ꓥꓪ ꓩꓴ ꓫꓵ ꓕꓲ ꓘꓰꓸ ꓡ ꓕꓲ ꓟꓳꓻ ꓠꓴ ꓟ ꓢꓯꓼ ꓟ ꓑ ꓞꓰꓹ ꓚꓴ ꓠꓽ ꓔꓳ ꓫꓵ ꓗꓪ ꓮ ꓔꓳ ꓔꓳ ꓕꓲ ꓖꓳ ꓖꓳ ꓙꓵ ꓫꓵ ꓟ ꓥ꓿ ꓪꓴ-ꓢ ꓐꓯ ꓘꓶ ꓥ ꓟꓲ ꓣꓳ ꓡꓰ ꓒꓯꓹ ꓙꓳ ꓥ ꓟꓲ ꓬꓲ ꓒꓴ ꓶ ꓕꓲ ꓟ ꓔꓯ ꓣꓳ ꓠꓲꓹ ꓟ ꓒꓴ ꓢꓲ ꓕꓲ ꓟ ꓘꓴ ꓣꓴ ꓔ ꓟ ꓓꓴ ꓡ ꓕꓲ ꓡꓰ ꓥ꓿ ꓖꓳ ꓠꓬꓲ ꓣꓳ ꓟꓲ ꓟꓲ ꓢꓳ ꓤ ꓢꓯꓸ ꓔꓬ ꓟ ꓠꓬ ꓣꓳ ꓟꓲ ꓟꓲ ꓢꓯꓸ ꓔꓬ ꓟ ꓠꓬ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ꓿ ꓥꓳ ꓫꓵꓽ ꓥꓳ ꓙꓲ ꓔꓯ ꓡꓯꓸ ꓡ ꓢꓴ ꓡꓰ ꓮ ꓡꓲ ꓐꓯ ꓐꓯ ꓔ꓿ ꓥꓳ ꓫꓵꓽ ꓥꓳ ꓙꓲ ꓠꓬ ꓟꓲ ꓠꓯ ꓗꓪ ꓢ ꓔꓴ ꓟꓽ ꓢꓲ ꓙꓳ ꓐꓯ ꓟ ꓥ꓿ ꓥꓳ ꓫꓵꓽ ꓥꓳ ꓙꓲ ꓕꓲ ꓟ ꓔꓯ ꓬꓲ ꓚꓰ ꓟ ꓔꓯ ꓡꓯꓸ ꓡ ꓩꓴ ꓔꓯ ꓙꓳ꓿ ꓬꓲ ꓚꓰ ꓟ ꓠꓽ ꓮꓸ ꓫꓵ ꓮꓸ ꓫꓵ ꓫꓬ ꓐꓯ ꓐꓯ ꓔ꓿ ꓢꓯꓸ ꓔꓳ ꓫꓵꓽ ꓥꓳ ꓥ ꓐ ꓙꓳ꓿ ꓮ ꓔꓯ ꓫꓵꓽ ꓠꓯ ꓬꓲ ꓚꓰ ꓟ ꓐꓯ ꓘꓶꓽ ꓟ꓾ ꓬꓲ ꓚꓰ ꓐꓯ ꓘꓶꓽ ꓟ ꓠꓽ ꓢꓯꓸ ꓔꓳ ꓫꓵꓽ ꓥ ꓙꓳ꓿ ꓖꓯ ꓢꓯꓸ ꓔꓳ ꓫꓵꓽ ꓥ ꓐꓳ ꓓꓴ ꓠꓲ ꓮ ꓡꓲ ꓐꓯ ꓥ ꓟꓲ ꓒꓬꓱꓼ ꓡ ꓟ ꓥ꓿ ꓮ ꓡꓲ ꓐꓯ ꓥ ꓟꓲ ꓒꓬꓱꓼ ꓡ꓿ ꓖꓳ ꓟ ꓕꓱ ꓡꓱ ꓪꓽ ꓠꓬꓲ ꓟ ꓐꓯ ꓘꓶꓽ ꓥ꓿ ꓢꓯꓸ ꓔ ꓟ ꓐꓯ ꓘꓶꓽ ꓥ ꓡꓳ꓿ ꓕꓱ ꓡꓱ ꓐꓯ ꓡꓳ꓿ ꓪꓴꓸ ꓕꓯ ꓕꓲ ꓗꓪ ꓬꓳ-ꓦ ꓕꓳ ꓶ 1 ꓕꓱ 1 ꓝꓲꓸ 3 ꓝꓲꓸ ꓗꓪ ꓕꓲ ꓐꓯ꓾ အစအဦး၌ နှုတ်ကပတ်တော်ရှိ၏။ နှုတ်ကပတ်တော်သည် ဘုရားသခင်နှင့်အတူရှိတယ်။ ꓐꓯ ꓘꓶꓽ ꓠꓽ ꓪꓴ-ꓢ ꓐꓰ ꓕꓲ ꓪꓽ ꓔꓬ ꓡꓳ꓿ ꓐꓯ ꓘꓶꓽ ꓠꓽ ꓪꓴ-ꓢ ꓥ ꓡꓳ ꓕꓲ ꓐꓯ꓾ ꓐꓯ ꓘꓶꓽ ꓖꓳ ꓟ ꓗꓪ ꓐꓰ ꓙꓳˍ ꓟ ꓙꓲ ꓔꓯ ꓚꓰꓼ ꓔ ꓡꓳ꓿ ꓬꓲ ꓡꓰ ꓟꓽ ꓚꓰꓼ ꓔ ꓟ ꓮꓸ ꓫꓵˍ ꓟꓲ ꓟꓽ ꓙꓳ ꓕꓲ ꓐꓯ ꓕꓲ ꓗꓴ ꓠꓬ ꓐꓯ ꓘꓶꓽ ꓕꓲ ꓟ ꓠꓽ ꓠꓬ ꓡꓰ ꓟ ꓥ ꓐꓯ ꓐꓯ ꓘꓶꓽ ꓠꓬ ꓢꓲ ꓒꓽ ꓬꓰ-ꓢꓴ ꓥ ꓡꓳ ꓕꓲ ꓐꓯ ꓐ꓿ ꓢꓲ ꓒꓽ ꓬꓰ-ꓢꓴ ꓥ ꓡꓳ ꓕꓱ ꓡꓱ ꓐꓯ ꓕꓯ ꓢꓲ ꓒꓽ ꓬꓰ-ꓢꓴ ꓡꓰ ꓡ ꓞꓳ 5000 ꓔꓯ ꓑ ꓑ ꓥꓪ ꓑꓬ ꓥꓪ ꓠꓬꓲ ꓟ ꓗꓪ ꓐꓰ ꓒ ꓐꓳ ꓖꓶ ꓤ ꓗꓷ ꓕꓲ ꓜꓽ ꓓꓴ ꓞꓳ ꓤ ꓦꓲ ꓟ ꓗꓪ ꓐꓳ ꓡ ꓓꓴ ꓜꓽ ꓓꓴ ꓕꓲ ꓟ ꓔꓯ ꓢꓲ ꓒꓽ ꓬꓰ-ꓢꓴ ꓟꓷꓽ ꓠꓷꓹ ꓕꓲ ꓟ ꓗꓪ ꓐꓰ ꓬꓲ ꓐꓯ ꓘꓶꓽ ꓗꓪ ꓐꓰ ꓮ ꓡꓲ ꓩ ꓶꓼ ꓥꓳꓽ ꓙꓱꓽ ꓗꓷ ꓠꓬ ꓮꓽ ꓟꓬꓹ ꓟꓬꓽ ꓡ ꓢꓲ ꓠꓲ ꓡ ꓞꓳ ꓥꓪꓽ ꓔꓴ ꓜꓽ ꓑꓸ ꓜꓽ ꓡꓰ ꓞꓳ ꓑꓸ ꓜꓽ ꓡꓰ ꓙꓲ ꓙꓲ ꓜꓽ ꓘꓴ ꓢꓴ ꓟ ꓕꓲ ꓣꓳ ꓡꓰ ꓮ ꓠꓬꓲ ꓮ ꓟꓬ ꓑꓬ ꓚꓲ ꓜꓽ ꓗꓷ ꓡꓰ ꓟꓽ ꓢꓷ ꓳ ꓟ ꓡꓰ ꓟꓽ ꓥ꓿ ꓐꓯ ꓖꓴ ꓟꓽ ꓓ ꓮ ꓡꓲ ꓟꓲ ꓔꓯ ꓒ ꓐꓴ ꓜꓽ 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 ꓠꓱ ꓜꓽ ꓟꓶ ꓜꓽ ꓟꓽ ꓚꓬ ꓢꓲ ꓐꓯ ꓮ ꓟꓬ ꓬꓲ ꓟꓶ ꓬꓲ ꓟꓶ ꓡꓰ ꓠꓲ ꓥ ꓬꓲ ꓟꓶ ꓟꓽ ꓞꓲ ꓡꓰ ꓥ ꓟꓳ ꓟꓶ ꓥ꓿ ꓒ ꓐꓴ ꓜꓽ ꓐꓴ ꓡꓰ ꓝꓲ ꓕꓲ ꓐꓱ ꓫꓵ ꓬꓲꓼ ꓤ ꓠꓬꓲ ꓤ ꓐꓴ ꓐꓯ ꓘꓶꓽ ꓕꓲ ꓟ ꓗꓪ ꓐꓰ ꓢꓲ ꓒꓽ ꓬꓰ-ꓢꓴ ꓐꓯ ꓘꓶꓽ ꓗꓪ ꓐꓰ ꓟꓬꓽ ꓡ ꓝꓲ ꓐꓶꓹ ꓡ ꓝꓲ ꓕꓲ ꓟ-ꓕꓲ ꓕꓳ ꓶ 14 ꓕꓱ 15 ꓝꓲ 21 ꓝꓲ ꓗꓪ ꓕꓲ ꓡꓰ ꓙꓳˍ ꓥ꓿ ꓟꓬꓽ ꓡ ꓝꓲ ꓐꓶꓹ ꓡ ꓝꓲ ꓕꓱ ꓟ ꓠꓬ ꓪꓴ-ꓢ ꓐꓯ ꓘꓶꓽ ꓗꓪ ꓐꓰ ꓓꓳ ꓡ ꓝꓲ ꓟ ꓒꓬꓱꓼ ꓡ ꓝꓲ ꓟ ꓥ꓿ ꓟꓲ ꓟꓲ ꓣꓳ ꓜꓶꓻ ꓗꓪ ꓣꓳ ꓦꓲ ꓘꓴꓽ ꓗꓪ ꓪꓴ-ꓢ ꓐꓯ ꓘꓶꓽ ꓗꓪ ꓐꓰ ꓪꓴ-ꓢ ꓐꓯ ꓘꓶꓽ ꓗꓪ ꓐꓰ ꓪꓴ-ꓢ ꓐꓯ ꓘꓶꓽ ꓙꓳˍ ꓟ ꓗꓪ ꓐꓰ ꓪꓴ-ꓢ ꓐꓯ ꓘꓶꓽ ꓔꓯ ꓪꓳꓻ ꓘꓹ ꓠꓹ ꓟ ꓗꓪ ꓐꓰ ꓪꓴ-ꓢ ꓐꓯ ꓘꓶꓽ ꓣꓳ ꓠꓯꓸꓼ ꓗꓪ ꓢꓯꓸ ꓔꓬ ꓟ ꓕꓱ ꓟ ꓗꓪ ꓐꓰ ꓶꓼ ꓤ ꓫꓵꓸ ꓤ ꓣꓳ ꓣꓱꓽ ꓬꓰ ꓟ ꓙꓰ ꓥ ꓟꓲ ꓒꓬꓱꓼ ꓡ ꓐ ꓡ ꓡꓳ꓿ ꓮ ꓟꓯ꓿ ꓶꓼ ꓤ ꓫꓵꓸ ꓤ ꓒꓬꓱꓼ ꓡ ꓝꓲ ꓐ ꓡ ꓡꓳ꓿ ꓪꓴ-ꓢ ꓐꓯ ꓘꓶꓽ ꓠꓬ ꓕꓱ ꓡꓱ ꓪꓽ ꓠꓬꓲˍ ꓥ꓾ ꓕꓱ ꓡꓱ ꓒꓬꓱꓼ ꓡ ꓝꓲˍ ꓥ ꓐꓯˍ ꓟ ꓔꓯ ꓣꓳ ꓢꓷꓸ ꓠꓽ ꓔ ꓥ꓿ ꓕꓱ ꓟ ꓠꓬ ꓮꓽ ꓘꓶꓸ ꓣꓱꓽ ꓛꓰ ꓙꓳˍ ꓟ꓾ ꓮꓽ ꓘꓶꓸ ꓟꓲ ꓓꓳꓽ ꓙꓳˍ ꓟ꓾ ꓮꓽ ꓘꓶꓸ ꓗꓹ ꓛꓲ ꓓꓴ ꓶꓼ ꓤ ꓫꓵꓸ ꓤ ꓥ ꓡꓳ꓿ ꓖꓶ ꓠꓬ ꓝꓸ ꓢꓲ ꓕꓲ ꓗꓪ ꓣꓳ ꓪꓴ-ꓢ ꓐꓯ ꓘꓶꓽ ꓔꓯ ꓵ ꓔꓯ ꓟꓸ ꓟꓲ ꓚ ꓮꓳ ꓟ ꓥ꓿ ꓙꓵꓽ ꓗ ꓐꓯ ꓟꓸ ꓕꓳ ꓗꓪ ꓕꓱ ꓡꓱ ꓐꓯˍ ꓙꓵꓽ ꓗ ꓐꓯ ꓟꓸ ꓕꓳ ꓗꓪ ꓞꓳ ꓤ ꓠꓬ ꓙꓳ ꓤ ꓓꓴ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓐꓯ ꓘꓶꓽ ꓗꓪ ꓐꓰ ꓡꓰ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓗꓪ ꓐꓰ ꓡꓰ ꓢꓯꓸ ꓔꓬ ꓡꓳ ꓐꓯ ꓟ ꓔꓯ ꓬꓲ-ꓢꓷ-ꓡꓰ ꓡ ꓞꓳ ꓔꓯ ꓢꓳ ꓣꓴ ꓟꓶ ꓝꓸ ꓥ ꓕꓱ ꓡꓱ ꓐꓯ ꓫꓵ꓿ ꓮꓸ ꓫꓵ ꓑꓶꓸ ꓓꓴ ꓐꓯ ꓔ ꓬꓲ-ꓢꓷ-ꓡꓰ ꓡ ꓞꓳ ꓐꓴ ꓔꓯ ꓪꓴ-ꓢ ꓡꓰ ꓧꓳꓽ ꓙꓰ ꓕꓯ ꓪ ꓔꓯ ꓙ ꓙ ꓮ ꓡꓲ ꓥ ꓙ ꓣꓳ ꓠꓲꓹ ꓙꓳ ꓠꓹ ꓟ ꓐꓯ ꓖꓶ ꓡꓯꓼ ꓢꓯꓼ ꓖꓶ ꓥ ꓙꓳ꓿ ꓲ-ꓢ-ꓑꓲ-ꓣꓲ ꓙꓳ ꓝꓲ ꓠꓹ ꓟ ꓐꓱ ꓮ ꓔꓱꓹ ꓚꓳ ꓬꓰ ꓤꓰ ꓡꓰ ꓔ ꓗꓪ ꓗꓪ ꓜꓽ ꓓꓴ ꓟꓽ ꓙꓳ ꓗꓷ ꓡꓰ ꓝꓲ ꓬꓲ ꓙꓬ ꓓꓳ ꓓꓴ ꓟꓽ ꓙꓳ ꓗꓷ ꓝꓲ ꓟꓴꓽ ꓗꓪ ꓫꓵꓸ ꓟꓽ ꓙꓳ ꓔꓶ ꓗꓷ ꓔꓶ ꓤ ꓟꓽ ꓙꓵ ꓢꓲ ꓐꓲ ꓬꓰ ꓛꓬ ꓗꓷ ꓬꓰ ꓟꓽ ꓙꓵ ꓟꓽ ꓥ ꓘꓶꓽ ꓢꓶ ꓜꓲ ꓔꓶ ꓟꓽ ꓙꓵ ꓟꓴꓽ ꓗꓪ ꓕꓲ ꓡꓱ ꓫꓵꓽ ꓗꓪ ꓖꓰ ꓝꓸ ꓔꓯ ꓜꓽ ꓓꓴ ꓟꓽ ꓙꓳ ꓡꓯ ꓕꓱ ꓟꓴꓽ ꓗꓪ ꓐꓯ ꓔꓯ ꓗꓷ ꓛꓲ ꓓꓰ ꓗꓪ ꓟꓬꓽ ꓪ ꓚ ꓮꓸ ꓫꓵ ꓟꓽ ꓙꓳ꓿ ꓖꓳ ꓡꓱ ꓫꓵꓻ ꓔꓶ ꓗꓪ ꓡ ꓞꓳ ꓬꓲ ꓢꓯꓹ ꓖꓰ ꓚꓪ ꓓꓴ ꓟ ꓠꓬ ꓮ ꓡꓲ ꓬꓰ ꓐꓯ ꓟꓽ ꓥ꓿ ꓬꓲ ꓢꓯꓹ ꓟꓽ ꓞꓲ ꓖꓰ ꓚꓪ ꓟ ꓠꓬ ꓔꓲ ꓦꓲ ꓦꓲ ꓖꓰ ꓚꓪ ꓡꓰ ꓟꓽ ꓥ꓿ ꓖꓬ ꓕꓲ ꓡꓱ ꓫꓵꓽ ꓮ ꓡꓲ ꓟꓽ ꓬꓰ ꓫꓸ ꓘꓶꓻ ꓓꓴ ꓔꓳꓹ ꓜꓳꓽ ꓕꓯ ꓬꓲ ꓪꓽ ꓠꓽ ꓮꓸ ꓫꓵ ꓬꓰ ꓟꓽ ꓗꓴꓸ ꓡꓯ ꓗꓷ꓿ ꓬꓲ ꓪꓽ ꓮꓸ ꓫꓵ ꓬꓰ ꓟꓽ ꓐ ꓡꓳ꓿ ꓖꓬ ꓕꓲ ꓟ ꓠꓬ ꓮ ꓟꓶ ꓟꓶ ꓗꓷ ꓕꓽ ꓫꓵꓻ ꓟ ꓡꓰ ꓙꓳ ꓡꓯ ꓗꓷ꓿ ꓖꓳ ꓕꓯ ꓠꓽ ꓠꓲ ꓙꓳ ꓕꓱ ꓡꓱ ꓐꓯ ꓢꓲ ꓫꓬ ꓓꓳ ꓗꓪ ꓪꓴ-ꓢ ꓡꓰ ꓒꓴꓽ ꓒ ꓐꓴ ꓟꓽ ꓑ ꓙꓽ ꓠꓬꓲ ꓟ ꓟꓽ ꓟꓳꓻ ꓠꓬꓲ ꓟ ꓟꓽ ꓜꓽ ꓠꓬꓲ ꓟ ꓟꓴꓽ ꓗꓪ ꓗꓪ ꓐꓰ ꓟꓽ ꓠ ꓑ ꓑ ꓦ ꓖꓶˍ ꓡꓳ꓿ ꓮ ꓟꓯ꓿ ꓕꓱ ꓟ ꓠꓽ ꓬꓲ ꓪꓽ ꓜꓽ ꓐꓳ ꓡꓰ ꓠꓹ ꓟ ꓗꓪ ꓙꓰ ꓡ ꓪꓴ-ꓢ ꓟꓷꓽ ꓠꓷꓹ ꓗꓪ ꓐꓰ ꓡꓳ ꓫꓵ꓿ ꓮ ꓟꓯ꓿ ꓮ ꓕꓽ ꓡꓰ ꓟꓽ ꓒꓬꓱꓼ ꓠꓬꓲˍ ꓟ ꓟꓽ ꓜꓽ ꓠꓬꓲˍ ꓟ ꓟꓽ ꓔꓳꓹ ꓜꓳꓽ ꓠꓬꓲˍ ꓟ ꓟꓽ ꓠ ꓑ ꓑ ꓬꓲ ꓪꓽ ꓔꓯ ꓟꓴꓽ ꓗꓪ ꓚꓳ ꓕꓲ ꓖꓶˍ ꓙꓳ꓿ ꓮꓸ ꓫꓵ ꓟꓷꓽ ꓠꓷꓹ ꓗꓪ ꓐꓰ ꓥ꓾ ꓪꓴ-ꓢ ꓐꓯ ꓘꓶꓽ ꓗꓪ ꓐꓰ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓬꓲ ꓪꓽ ꓔꓯ ꓜꓽ ꓐꓳ ꓡꓰ ꓝꓲˍ꓿ ꓒ ꓐꓳ ꓜꓽ ꓐꓳ ꓡꓰ ꓝꓲ ꓫꓵ꓿ ꓪꓴ-ꓢ ꓐꓯ ꓘꓶꓽ ꓗꓪ ꓐꓰ ꓟꓲ ꓟꓲ ꓠꓴ ꓔꓯ ꓥ ꓟꓲ ꓜꓽ ꓐꓳ ꓡꓰ ꓝꓲ ꓐ ꓡ꓿ ꓮ ꓟꓯ꓿ ꓪꓴ-ꓢ ꓐꓯ ꓘꓶꓽ ꓕꓲ ꓟ ꓗꓪ ꓐꓰ ꓒꓬꓱꓼ ꓡ ꓝꓲ ꓐ ꓡ꓿ ꓑꓳꓹ ꓤꓰ ꓠꓽ ꓬꓲ ꓡꓯ꓿ ဘုရားကနှုတ်ကပတ်တော်အားဖြင့် နှုတ်ကပတ်တော်ကို ဝန်ခံခြင်းအားဖြင့် သင်ရဲ့ အသက်တာ သင်ရဲ့ အသက်တာ မိသားစု ကောင်းကြီးပေးနိုင်တယ်။ ဟာလေလုယာ။ မဖြစ်နိုင်တဲ့နေရာမှာ ဘုရားကျွေးနိုင်တာဖြစ်တယ်။ ꓬꓲ ꓪꓽ ꓔꓯ ꓢꓴ ꓟ ꓥ꓾ ꓦꓶ ꓛꓲ ꓦꓶ ꓟꓽ ꓟꓳ꓾ ꓮꓸ ꓫꓵ ꓬꓰ ꓟꓽ ꓠ꓾ ꓣꓳ ꓔꓯ ꓔ ꓟ ꓮ ꓡꓲ ꓡꓰ ꓬꓰ ꓟꓽ ꓠ ꓘꓶꓻ ꓬꓲ ꓢꓯꓸ ꓡꓳ ꓟꓶ ꓬꓰ꓿ ꓖꓳ ꓡꓱ ꓥ ꓟꓲ ꓪꓴ-ꓢ ꓐꓯ ꓘꓶꓽ ꓗꓪ ꓐꓰ ꓠꓬ ခြောက်ကပ်နေတဲ့ မာကျောနေတဲ့ ကျွန်တော်ရဲ့ အသက်တာ အသက်ဆိုင်ရာ ဆေးထွက်နိုင်ပါတယ်။ ꓮ ꓟꓯ꓿ ꓢꓯꓼ ꓟꓬ ꓬꓲꓻ ꓙꓬ ꓐꓯ ꓟ ꓪꓴ-ꓢ ꓐꓯ ꓘꓶꓽ ꓗꓪ ꓕꓲ ꓟ ꓗꓪ ꓐꓰ ꓣꓳ ꓜꓶꓻ ꓕꓲ ꓟ ꓗꓪ ꓐꓰ ꓣꓳ ꓮ ꓔꓯ ꓔ ꓗꓪ ꓐꓰ ꓢꓳ ꓐꓱ ꓶ ꓓꓳ ꓐꓳ ꓡꓰ ꓓꓳ ꓒꓬꓱꓼ ꓡ꓾ ꓶꓼ ꓤ ꓫꓵꓸ ꓤ ꓒꓬꓱꓼ ꓡ ꓓꓳ ꓫꓵ꓿ ꓢꓳ ꓐꓱ ꓶ ꓠꓲꓹ ꓗꓪ ꓫꓵꓻ ꓡꓰ ꓓꓳ ꓒꓬꓱꓼ ꓡ ꓓ꓿ ꓮ ꓟꓯ꓿ ꓒꓬꓱꓼ ꓡ ꓓꓻ ꓡꓳ ꓐꓯ꓿ ꓪꓴ-ꓢ ꓐꓯ ꓘꓶꓽ ꓗꓪ ꓐꓰ ꓒꓬꓱꓼ ꓡ ꓓꓻ ꓡꓯ꓿ ꓮꓸ ꓫꓵ ꓐꓴ ꓓꓴ ꓠꓲꓹ ꓟ ꓙꓬ ꓠꓬ ꓐꓯ꓾ ꓠꓲꓹ ꓟ ꓕꓽ ꓙꓬ꓿ ꓮ ꓟꓯ꓿ သင်သည် အစဦး၌ အလွန်သေးငယ်သော်လည်း အဆုံး၌ အလွန်ကြီးမားသောသူ ဖြစ်လိမ့်မည်။ ꓪꓴ-ꓢ ꓐꓯ ꓘꓶꓽ ꓗꓪ ꓐꓰ ꓕꓱ ꓡꓱ ꓒꓬꓱꓼ ꓡ ꓓꓻ ꓠꓲ ကျောက်လို မာကျောတဲ့ ဘာမှ ချက်ပြုတ်လို့လည်းမရ ပြုတ်စားလို့လည်းမရ ꓟ ꓥ꓿ ꓡꓳ ꓓꓰ ꓕꓲ ꓫꓵꓽ ꓗꓪ ꓐꓰ ꓬꓲꓻ ꓙꓬ ꓓꓳ ꓡ ꓓ꓿ ꓕꓲ ꓟ ꓠꓬ ꓣꓳ ꓔꓯ ꓔ ꓕꓲ ꓗꓷ ꓔꓯ ꓔ ꓒꓬꓱꓼ ꓡ ꓓ ꓬꓲ ꓤ ꓠꓬ꓿ ꓕꓱ ꓟ ꓠꓽ ꓠꓲ ꓪꓴ-ꓢ ꓡꓰ ꓓꓳꓽ ꓙꓽ ꓟꓶ ꓓꓴ ꓬꓰˍ ꓟ ꓬꓲ ꓐꓯ ꓘꓶꓽ ꓗꓪ ꓐꓰ ꓞꓳ ꓤ ꓠꓬ ꓜꓽ ꓓꓴ ꓗꓪ ꓐꓰ ꓡꓰ ꓟꓽ ꓥ꓾ ꓪꓴ-ꓢ ꓐꓯ ꓘꓶꓽ ꓗꓪ ꓐꓰ ꓕꓲ ꓧꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓯˍ ꓟ ꓔꓯ ꓟꓲ ꓟꓲ ꓙꓽ ꓜꓲꓼ ꓡꓰ ꓝꓲ ꓠꓲꓹ ꓫꓵˍ꓿ ꓪꓴꓸ ꓟꓽ ꓑꓶꓸ ꓓꓴ ꓠꓲ ꓪꓴ-ꓢ ꓐꓯ ꓘꓶꓽ ꓵ ꓕꓯ ꓕꓲ ꓟ ꓠꓬ ꓥꓪ ꓜꓽ ꓓꓴ ꓥ ꓐꓯ ꓢꓲ ꓵ꓿ ꓮ ꓟꓯ꓿ ꓮꓽ ꓔꓳ ꓔꓳ ꓔ ꓪꓴꓸ ꓚꓰꓼ ꓔ ꓵ꓿ ꓥꓪ ꓡꓰ ꓢꓯꓼ ꓕꓴ ꓤ ꓟꓶ ꓖꓶ ꓐ ꓪꓴꓸ ꓚꓬ ꓙꓳ ꓕꓲ ꓧꓶ ꓵ ꓠꓬ ꓟꓶ ꓥ꓿ ꓬꓲ ꓚꓰꓹ ꓪ ꓙꓳ ꓚꓬ ꓐꓬ ꓓꓰ ꓗꓪ ꓛꓲ ꓕꓲ ꓧꓶ ꓵ ꓢꓯꓼ ꓕꓴ ꓤ ꓵ꓿ ꓪꓴ-ꓢ ꓐꓯ ꓘꓶ ꓵ ꓔꓯ ꓥꓪ ꓜꓽ ꓓꓴ ꓥ꓿ ꓕꓲ ꓟ ꓠꓬ ꓥꓪ ꓜꓽ ꓓꓴ ꓚꓵ ꓥꓳ꓿ ꓘꓳ ꓣꓴ ꓕꓽ ꓢꓲ ꓠꓲ ꓑꓳ ꓡ ꓟꓽ ꓥ ꓕꓽ ꓠꓽ ꓕꓲ ꓟ ꓪꓴꓸ ꓕꓳ ꓒ ꓔ ꓪ ꓡꓰ ꓔꓲ ꓗ ꓡ ꓟ ꓮ ꓡꓯ ꓕꓲ ꓐꓱ ꓟ ꓠꓽ ꓟꓳ ꓥ ꓚꓳ ꓒꓯꓹ ꓕꓲ ꓪꓳ ꓟ ꓥ ꓘꓶꓸ ꓓꓴ ꓙꓽ ꓟ ꓖꓽ ꓟ ꓓꓰ ꓮ ꓪꓳ ꓥ ꓠꓴ ꓧꓶꓸ ꓕꓯ ꓓꓽ ꓙꓽ ꓠꓬꓲ ꓔ ꓕꓽ ꓪꓴꓸ ꓕꓳ ꓒ ꓓꓽ ꓢꓴꓯ ꓡ ꓐ ꓡ ꓪꓴꓸ ꓕꓲ ꓢꓴꓯ ꓡꓯ ꓢꓴ ꓮ ꓔꓳ ꓟ ꓑꓬ ꓣꓳ ꓡꓯ ꓘꓶꓽ ꓬꓹ ꓛꓲ ꓠꓲ ꓟꓲ ꓔ ꓡ ꓪꓴꓸ ꓐꓯ ꓟꓬ ꓡ ꓓꓰ ꓔ ꓕꓳ ꓡ ꓪꓴꓸ ꓐꓯ ꓟꓬ ꓡ ꓠꓬꓲ ꓟ ꓓꓰ ꓢꓴ ꓕꓲ ꓐꓱ ꓛꓳ ꓬꓲ ꓮ ꓡꓯ ꓓꓴꓽ ꓙꓽ ꓟꓶ ꓟ ꓥ꓿ ꓕꓲ ꓠꓬꓲ ꓗꓪ ꓛꓲ ꓠꓬꓲ ꓮ ꓑꓳ ꓟ ꓮ ꓑꓳ ꓔ ꓓꓳ ꓐꓰ ꓡꓳ ꓡꓰ ꓟꓲ ꓔꓲ ꓠꓹ ꓟ ꓓꓰ ꓡꓳ ꓗꓸ ꓐꓰ ꓡꓳ ꓔ ꓒ ꓓꓽ ꓪꓴꓸ ꓕꓳ ꓒ ꓓꓽ ꓪꓴ-ꓢ ꓐꓯ ꓘꓶꓽ ꓔꓯ ꓪꓴꓸ ꓡꓰ ꓔꓲ ꓵ ꓐꓯ ꓠꓽ ꓟꓲ ꓟꓬ ꓗ ꓡ ꓪ꓿ ꓚ ꓪꓴꓸ ꓗꓸ ꓠꓯ ꓬꓲꓼ ꓕꓱ ꓖꓳ ꓕꓱ ꓓꓯ꓿ ꓮ ꓟꓯ꓿ ꓗꓹ ꓪꓴꓸ ꓗꓷ ꓗꓸ ꓠꓯ ꓟ ꓠꓹ ꓟꓳ ꓚ ꓪꓴꓸ ꓚ ꓓꓯ꓿ ꓮ ꓟꓯ꓿ ꓦ-ꓡꓱ-ꓡꓴ-ꓬ꓿ ꓗꓹ ꓛꓲ ꓓꓴ ꓟ ꓥ꓿ ꓮ ꓘꓶꓸ ꓗꓹ ꓛꓲ ꓓꓴ ꓥꓳ ꓓꓯ ꓗꓹ ꓜꓽ ꓓꓴ ꓚꓵ ꓟ ꓠꓽ ꓪꓴ-ꓢ ꓐꓯ ꓘꓶ ꓥ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓲ ꓪꓴ-ꓢ ꓐꓯ ꓘꓶ ꓜꓽ ꓓꓴ ꓕꓲ ꓟ ꓔꓯ ꓣꓳ ꓠꓹ ꓪ ꓕꓲ ꓣꓳ ꓘꓳ ꓣꓴ ꓠꓽ ꓔ ꓜꓽ ꓪ ꓡꓰ ꓝꓲ ꓓꓴ ꓬꓰ ꓡꓯ ꓐꓯ ꓟ ꓔꓯ ꓕꓲ ꓐꓯ ꓟꓸ ꓒ ꓕꓲ ꓣꓳ ꓠꓲ ꓕꓲ ꓐꓯ ꓪꓴꓸ ꓡꓰ ꓐꓯ ꓕꓽ ꓥ ꓖꓶ ꓗꓹ ꓟ ꓛꓲ ꓟ ꓥ꓿ ꓥ ꓖꓶ ꓥ ꓪ ꓗꓹ ꓟ ꓛꓲ ꓕꓲ ꓧꓪ ꓧꓪ ꓠꓬ ꓢꓲ ꓮ ꓡꓲ ꓮ ꓡꓲ ꓔꓯ ꓮ ꓧꓪ ꓔꓯ ꓮ ꓧꓪ ꓔꓯ ꓧꓪ ꓬꓲ ꓠꓯ ꓔꓯ ꓔꓪ ꓙ ꓔꓯ ꓮ ꓔꓯ ꓠꓸ ꓡꓰ ꓮ ꓡꓲ ꓠꓹ ꓕ ꓪ ꓬꓲ ꓠꓯ ꓔꓯ ꓔꓪ ꓙ ꓔꓯ ꓮ ꓔꓯ ꓔ ꓕꓲ ꓟ ꓐꓹ ꓒꓲꓼ ꓐꓹ ꓟ ꓟ ꓒꓲꓼ ꓐꓴ ꓟ ꓞꓳ ꓔꓯ ꓢꓲ ꓮ ꓡꓲ ꓡꓯ ꓧꓪ ꓐꓰ ꓔꓯ ꓔꓪ ꓙ ꓡꓰ ꓮ ꓣ ꓗ ꓓꓻ ꓓꓽ ꓐ ꓪ ꓐꓯ ꓠꓳ ꓠꓹ ꓕꓽ ꓪ ꓠꓯ ꓔꓯ ꓔꓪ ꓡꓰ ꓠꓹ ꓕꓽ ꓪ ꓠꓬꓲ ꓠꓯ ꓔꓯ ꓔꓪ ꓙ ꓡꓰ ꓠꓹ ꓕꓽ ꓪ ꓔꓯ ꓔꓯ ꓡꓳ ꓠꓹ ꓕꓽ ꓪ ꓔꓯ ꓔꓪ ꓙ ꓖꓴ ꓠꓬ ꓣꓳ ꓟꓲ ꓟꓲ ꓟ ꓪꓴ-ꓢ ꓐꓯ ꓘꓶ ꓕꓲ ꓟ ꓔꓯ ꓣꓳ ꓑ ꓙꓽ ꓔꓯ ꓣꓳ ꓮ ꓡꓲ ꓡꓰ ꓐꓯ ꓣꓱꓽ ꓠ ꓪꓴ-ꓢ ꓐꓯ ꓘꓶ ꓜꓽ ꓓꓴ ꓐꓯˍ ꓟ ꓬꓲ ꓚꓽ ꓜꓽ ꓪ ꓝꓲ ꓓꓴ ꓬꓰ ꓡꓯ꓿ ꓬꓲ ꓚꓽ ꓘꓴ ꓣꓴ ꓪ ꓡꓰ ꓝꓲ ꓓꓴ ꓬꓰ ꓡꓯ꓿ ꓮ ꓟꓯ꓿ ꓕꓲ ꓕꓯ ꓟꓸ ꓟꓲ ꓚ ꓢꓲ ꓠꓲ ꓕꓲ ꓚ ꓕꓲ ꓫꓵꓻ ꓢꓴ ꓐꓱ ꓶ ꓟꓲ ꓙꓲ ꓖꓴ ꓙꓳˍ ꓥ ꓟ ꓥ꓿ ꓠꓻ ꓕꓽ ꓬꓲ ꓠꓯ ꓔꓯ ꓓꓳꓹ ꓔꓯ ꓓꓳ ꓡꓱ ꓚꓳ ꓫꓵꓽ ꓡꓰ ꓟꓽ ꓥ ꓠꓽ ꓠꓲ ꓟꓽ ꓥ ꓕꓽ ꓠꓲ ꓪꓽ ꓜꓲ ꓓꓴ ꓗꓷ ꓡꓰ ꓥꓳ ꓕꓯ ꓟꓽ ꓥ꓿ ꓜꓲ ꓓꓴ ꓢꓲ ꓕꓲ ꓡꓰ ꓗꓷ ꓡ ꓙꓽ ꓥ꓿ ꓳ ꓬꓲꓼ ꓤ ꓠꓬꓲ ꓤ ꓐꓴ ꓬꓲ ꓟꓶꓽ ꓗꓪ ꓕꓲ ꓘꓶꓽ ꓢꓯꓼ ꓖꓶ ꓠꓲꓹ ꓫꓵ ꓟꓸ ꓟꓲ ꓚ ꓕꓯ ꓙꓵꓽ ꓟ ꓙ ꓟꓽ ꓠꓸ ꓡꓯ ꓟꓽ ꓥ꓿ ꓕꓲ ꓣꓳ ꓠꓲ ꓮꓽ ꓞꓲ ꓓꓶꓽ ꓡ ꓕꓯ ꓟꓽ ꓥ ꓥ ꓙ ꓟꓽ ꓠꓸ ꓮ ꓠꓬ ꓠꓬ ꓙꓲ ꓛꓬ ꓡꓰ ꓟꓽ ꓢꓲ ꓕꓲ ꓧꓪ ꓧꓪ ꓗꓷ ꓟꓳ ꓫꓵ ꓬꓰ ꓐꓴ ꓧꓳ ꓫꓵ ꓕꓲ ꓗꓹ ꓬꓰ ꓐꓴ ꓥ ꓧꓪ ꓕꓲ ꓪ ꓔꓲ ꓕꓳ ꓶ 17 ꓕꓱ ꓗꓪ ꓬꓲ-ꓡꓲ-ꓬ ꓐꓰ ꓟꓴꓽ ꓛꓵꓽ ꓟ ꓟꓸ ꓟꓲ ꓐꓳ ꓔ꓿ ꓬꓲ-ꓡꓲ-ꓬ ꓦꓬꓼ ꓠꓬꓲ ꓗꓪ ꓬꓲ-ꓢꓷ-ꓡꓰ ꓟꓴꓽ ꓗꓪ ꓟꓶꓽ ꓦ ꓟ ꓬꓯꓼ ꓠꓲꓹ ꓟ ꓚꓬ ꓟꓳꓻ ꓟꓳ ꓣꓳ ꓔꓳꓹ ꓠꓲ ꓗ ꓡ ꓕꓯ ꓬꓲ-ꓡꓲ-ꓬ ꓔꓯ ꓐꓯ ꓘꓶ ꓛꓲ ꓡꓳ ꓪꓴ-ꓢ ꓠꓲ꓾ ꓳ ꓬꓲ-ꓡꓲ-ꓬ ꓗꓪ ꓘꓶꓻ ꓡꓲ ꓕꓶ ꓬꓲꓻ ꓙꓬ ꓡꓳ ꓐꓯ ꓘꓯ ꓣꓲ ꓛꓬ ꓳ ꓟ ꓠꓬ ꓗꓪ ꓙꓳ-ꓓ ꓟꓲ ꓮ ꓫꓬ ꓒꓯꓹ ꓒꓯꓹ ꓟ ꓫꓵ ꓡꓰ ꓳ ꓫꓵ ꓥ ꓐꓷ꓿ ꓳ ꓗꓪ ꓙꓰ ꓳ ꓗꓪ ꓠꓬꓹ ꓬꓰ ꓐꓱ ꓫꓵ ꓪꓴ-ꓢ ꓐꓯ ꓘꓶ ꓛꓲ ꓡꓳ꓿ ꓘꓶꓻ ꓡꓲ ꓕꓶ ꓬꓲꓻ ꓙꓬ ꓡꓳ ꓗꓪ ꓐꓰ ꓬꓲꓻ ꓙꓬ ꓓꓳ꓿ ꓖꓳ ꓗꓪ ꓠꓬ ꓮ ꓠꓯ ꓓꓽ ꓟ ꓔꓯ ꓥꓪ ꓠꓲ ꓠꓴ ꓔꓯ ꓚꓸ ꓖꓶ ꓠꓹ ꓟ ꓐꓱ ꓶ ꓜꓽ ꓓꓴ ꓖꓶ ꓜꓽ ꓠꓹ ꓐꓱ ꓶ ꓝꓲ ꓔꓳ ꓐꓱ ꓮꓽ ꓘꓶꓸ ꓓꓴꓽ ꓙꓽ ꓟꓶˍ ꓟ ꓥ꓿ ꓮꓽ ꓘꓶꓸ ꓓꓴꓽ ꓙꓽ ꓟꓶˍ ꓮ ꓠꓯ ꓓꓽ ꓟ ꓔꓯ ꓝꓲ ꓔꓳ ꓙꓳ꓿ ꓪꓴ-ꓢ ꓐꓯ ꓘꓶ ꓛꓲ ꓡ ꓕꓯ ꓟꓴꓽ ꓗꓪ ꓖꓬ ꓟ ꓪꓴꓸ ꓗꓪ ꓬꓲ ꓪꓴ-ꓢ ꓡꓰ ꓐꓯˍ ꓟ ꓬꓲꓻ ꓙꓬ ꓡꓳ ꓔꓯ ꓬꓲ ꓘꓶꓻ ꓡꓲ ꓕꓶ ꓘꓯ ꓣꓲ ꓛꓬ ꓗꓪ ꓐꓰ ꓮ ꓙꓬ ꓓꓳꓽˍ ꓬꓲ ꓟꓶꓽ ꓘꓶꓽ ꓕꓲ ꓧꓪꓹ ꓠꓯꓼ ꓠꓯꓼ ꓕꓲ ꓧꓪꓹ ꓮ ꓠꓯꓼ ꓗꓪ ꓐꓰ ꓮꓸ ꓫꓵ ꓔꓯꓹ ꓡ ꓐꓯˍ ꓑ ꓑ ꓐꓰ ꓜꓽ ꓓꓴ ꓔꓯꓹ ꓡ ꓥ ꓙꓳ꓿ ꓕꓲ ꓧꓪꓽ ꓔꓯꓹ ꓡ ꓥ ꓙꓳ꓿ ꓮ ꓟꓯꓹ ꓓ ꓟꓳꓼ ꓟꓽ ꓠꓯꓸ ꓔꓽ ꓙꓰ ꓠꓬꓹ ꓔꓽ ꓙꓰ ꓮ ꓳ ꓢꓯꓼ ꓖꓳ ꓡꓰ ꓮꓽ ꓘꓶꓸ ꓓꓴꓽ ꓙꓽ ꓟꓳ ꓫꓵ꓿ ꓗꓷ ꓠꓬ ꓬꓲ-ꓡꓲ-ꓬ ꓔꓯ ꓜꓽ ꓪ ꓐꓯˍ ꓟ ꓕꓯꓽ ꓢꓲ ꓕꓲ ꓡꓰ ꓜꓽ ꓪ ꓠꓹ ꓟ ꓐꓱ ꓶ ꓔꓯꓹ ꓛꓲ ꓡ ꓝꓲ ꓢꓴ ꓝꓲ ꓢꓴ ꓠꓽ ꓠꓲ ꓟ ꓥ ꓡꓳ꓿ ꓪꓴ-ꓢ ꓥ ꓡꓳ꓿ ꓪꓴ-ꓢ ꓟꓽ ꓝꓲ ꓐꓯ ꓮ ꓡꓲ ꓐꓯ ꓮ ꓡꓲ ꓐꓯ ꓮ ꓠꓲ ꓟꓯ ꓔꓯꓹ ꓡ ꓢꓰ꓿ ꓬꓲ ꓡꓲ ꓜꓽ ꓬꓲ ꓠꓯ ꓖꓪ ꓖꓪ ꓔꓲ ꓗꓪ ꓙꓳ ꓡꓯ ꓦꓴ ꓡ ꓟ ꓮ ꓠꓲ ꓟ ꓑ ꓫꓬ ꓫꓵ ꓛꓬ ꓟ ꓙ ꓟ ꓥ꓿ ꓕ ꓞꓲ ꓙꓳ ꓮꓸ ꓚꓳ ꓒꓯꓹ ꓠꓽ ꓗꓪ ꓙꓳ ꓧꓳ ꓮꓸ ꓚꓳ ꓒꓯꓹ ꓟꓬꓹ ꓧꓳ ꓔꓯ ꓡ ꓢꓲ ꓖꓼ ꓙꓲ ꓔꓯ ꓟ ꓓꓰ ꓟ ꓪ ꓖꓪ ꓖꓪ ꓫꓬ ꓔꓶ ꓔ ꓐꓯ ꓕꓲ ꓕꓲ ꓗꓱ ꓕꓲ ꓕꓲ ꓗꓱ ꓮꓽ ꓙꓵ ꓵ ꓬꓰ ꓮ ꓠꓬꓲ ꓡꓰ ꓢꓷꓸ ꓡꓰ ꓟꓽ ꓢꓷ꓿ ꓕꓲ ꓠꓯꓸ ꓔꓴ ꓔ ꓟ ꓡꓰ ꓮꓽ ꓙꓵ ꓵ ꓫꓬ ꓬꓰ ꓠꓲ ꓪꓴ-ꓢ ꓝꓲ ꓘꓶꓽ ꓗꓪ ꓐꓰ ꓟꓽ ꓥ ꓠꓬ ꓮ ꓠꓯ ꓕꓲ ꓟ ꓡꓰ ꓮ ꓡꓲ ꓐꓰ ꓧꓪ ꓔꓱꓹ ꓡ ꓐꓯ ꓓꓴꓽ ꓙꓽ ꓟꓶ ꓓꓴ ꓟ ꓥ꓿ ꓬꓲꓼ ꓤ ꓠꓬꓲ ꓤ ꓐꓴ ꓪꓴ-ꓢ ꓐꓯ ꓘꓶꓽ ꓗꓪ ꓐꓰ ꓠꓬ ꓠꓴ ꓮ ꓡꓲ ꓗꓪ ꓔꓬ ꓥ ꓟꓲ ꓪꓴ-ꓢ ꓐꓯ ꓘꓶꓽ ꓗꓪ ꓐꓰ ꓠꓽ ꓠꓴ ꓐꓱ ꓶ ꓒ ꓐꓳ ꓙꓽ ꓐꓳ ꓡꓰ ꓝꓲ꓿ ꓮꓸ ꓫꓵ ꓫꓸ ꓘꓶꓻ ꓓꓴ ꓦꓬꓼ ꓠꓬꓲ ꓗꓪ ꓥ ꓟꓲ ꓪꓴ-ꓢ ꓡꓰ ꓙꓽ ꓐꓳ ꓡꓰ ꓝꓲ꓿ ꓕꓱ ꓡꓱ ꓥ꓿ ꓕꓱ ꓟ ꓠꓬ ꓪꓴ-ꓢ ꓐꓯ ꓘꓶꓽ ꓗꓪ ꓐꓰ ꓙꓽ ꓪꓳꓸ ꓫꓵꓽ ꓥ꓿ ꓮꓽ ꓔꓳ ꓔꓳ ꓬꓲ ꓙꓽ ꓪꓳꓸ ꓫꓵꓽ ꓟ ꓥ ꓡꓯ꓿ ꓖꓳ ꓗꓪ ꓐꓰ ꓕꓲ ꓚ ꓬꓲ ꓙꓰ ꓡꓳ ꓟ ꓢꓴ ꓬꓳ꓿ ꓬꓲ ꓙꓰ ꓡꓳ ꓟ ꓢꓴ ꓬꓲ ꓕꓯ ꓬꓲ ꓔꓯ ꓕꓲ ꓚ ꓝꓲ ꓩ ꓬꓲ ꓡꓰ ꓬꓰ꓿ ꓠꓴ ꓬꓲ ꓙꓰ ꓡꓳ ꓟ ꓢꓴ ꓬꓲ ꓕꓲ ꓗꓪ ꓮ ꓟꓶ ꓗꓪ ꓢꓲ ꓓꓳ ꓟꓴ ꓗꓪ ꓟ ꓮ ꓡꓲ ꓐꓯ ꓜ-ꓣꓲ-ꓕ꓾ ꓜ-ꓣꓲ-ꓕ ꓟ ꓥ꓾ ꓜ-ꓣꓲ-ꓕ ꓟꓬꓱꓽ ꓐꓯ꓿ ꓪꓴꓸ ꓗꓪ ꓡꓳ ꓒꓱ ꓗꓪ ꓪꓴꓸ ꓗꓪ ꓙꓰ ꓪꓴꓸ ꓗꓪ ꓟꓶꓽ ꓛꓵꓽ ꓟ ꓕꓲ ꓣꓳ ꓔꓯ ꓠꓴ ꓔꓯ ꓚꓸ ꓖꓶ ꓠꓹ ꓟ ꓐꓱ ꓥꓪ ꓠꓲ ꓝꓲ ꓔꓳ ꓐꓱ ꓙꓽ ꓖꓶ ꓔꓳ ꓐꓱ ꓪꓴꓸ ꓓꓴꓽ ꓙꓽ ꓟꓶ ꓓꓴ ꓟ ꓪꓴꓸ ꓗꓪ ꓕꓲ ꓚ ꓖꓶ ꓟ ꓪꓴ-ꓢ ꓝꓲ ꓘꓶꓽ ꓗꓪ ꓐꓰ ꓡ ꓕꓯ ꓗꓪ ꓠꓴ ꓔꓯ ꓟꓶꓽ ꓛꓵꓽ ꓟ ꓡꓰ ꓜꓽ ꓓꓴ ꓚꓸ ꓖꓶ ꓠꓹ ꓟ ꓐꓱ ꓥꓪ ꓙꓽ ꓖꓶ ꓔꓳ ꓐꓱ ꓞꓳ ꓐꓳ ꓒ ꓕꓲ ꓦꓬꓼ ꓟꓽ ꓝꓲ ꓩ ꓕꓯ ꓔꓯ ꓟꓶ ꓥ꓿ ꓗꓸ ꓘꓳ ꓫꓵꓽ ꓕꓲ ꓦꓬꓼ ꓐꓱ ꓫꓵꓽ ꓟ ꓥ ꓟꓶꓽ ꓛꓵꓽ ꓟ ꓕꓲ ꓐꓱ ꓟꓶꓽ ꓛꓵꓽ ꓟ ꓐꓯ ꓕꓯ ꓟꓬ ꓮ ꓒꓬꓱ ꓠꓴ ꓘꓯ ꓘꓯ ꓫꓵꓽ ꓡꓰ ꓔꓴ ꓐꓳ ꓫꓵꓽ ꓡꓰ ꓪꓴ-ꓢ ꓡꓰ ꓮꓽ ꓘꓶꓸ ꓓꓴꓽ ꓙꓽ ꓟꓶ ꓢꓲꓽ ꓫꓬ ꓕꓳ ꓗꓪ ꓟꓶꓽ ꓛꓵꓽ ꓟ ꓗꓷ ꓣꓱꓽ ꓔ ꓡꓯ꓿ ꓮꓸ ꓫꓵ ꓑꓶꓸ ꓓꓴ ꓣꓱꓽ ꓔ ꓟꓶꓽ ꓛꓵꓽ ꓟ ꓙꓳ ꓮ ꓟꓶ ꓔꓯ ꓗꓪ ꓙꓳˍ ꓟ ꓔꓬ ꓟ ꓟꓶꓽ ꓛꓵꓽ ꓟ ꓖꓶ ꓟꓶꓽ ꓛꓵꓽ ꓟ ꓟꓬꓹ ꓙꓳˍ꓿ ꓖꓳ ꓟ ꓠꓯꓸꓼ ꓗꓪ ꓠꓲꓹ ꓡꓱꓻˍ ꓟ ꓟꓲꓽ ꓐꓯ ꓐꓯ ꓕꓽ ꓟꓶꓽ ꓛꓵꓽ ꓟ ꓓꓴ ꓟꓬꓽ ꓠ ꓠꓲꓹ ꓡꓱꓻˍ ꓐꓷˍ ꓙꓳ꓿ ꓬꓲ ꓪꓽ ꓠꓽ ꓟꓽ ꓙꓳ ꓗꓷ ꓡ ꓐꓷˍ ꓙꓳ꓿ ꓟꓶꓽ ꓛꓵꓽ ꓟ ꓟꓽ ꓥ ꓢꓴ ꓠꓲꓹ ꓐꓯ ꓠꓽ ꓢꓲ ꓪꓽ ꓤ ꓛꓲ ꓟ ꓢꓲ ꓪꓽ ꓤ ꓡ꓿ ꓟꓶꓽ ꓛꓵꓽ ꓟ ꓐꓯ ꓓꓴ ꓟ ꓠꓽ ꓪꓴꓸ ꓡꓰ ꓔ ꓚꓰꓼ ꓐꓷ ꓐꓯ꓿ ꓪꓴꓸ ꓑꓶꓸ ꓓꓴ ꓪꓴ-ꓢ ꓡꓰ ꓣꓱꓽˍ ꓐꓷ ꓥ ꓐꓱ ꓫꓵ꓿ ꓕꓱ ꓕꓲ ꓗꓪ ꓬꓲ-ꓡꓲ-ꓬ ꓔꓯ ꓚ ꓢꓴ ꓟ ꓜꓽ ꓓꓴ ꓚ ꓢꓴ ꓟ ꓟꓶꓽ ꓛꓵꓽ ꓟ ꓔꓬ꓿ ꓟꓶꓽ ꓛꓵꓽ ꓟ ꓟ ꓚ ꓛꓲ ꓕꓯ ꓡꓳ ꓒꓱ ꓗꓪ ꓘꓶꓽ ꓛꓲ ꓕꓯ ꓟꓶꓽ ꓛꓵꓽ ꓟ ꓐꓯ ꓬꓲ-ꓡꓲ-ꓬ ꓢꓷꓸ ꓔ ꓐꓷ ꓡꓯ꓿ ꓮ ꓔ ꓕꓯ ꓖꓳ ꓕꓲ ꓦꓬꓼ ꓠꓬꓲ ꓗꓪ ꓟꓶꓽ ꓛꓵꓽ ꓟ ꓪꓴꓸ ꓢꓳꓽ ꓙꓳˍ ꓥ ꓕꓱ ꓡꓱ ꓐꓯˍ ꓟ ꓥ꓿ ꓬꓲ ꓪꓽ ꓠꓬ ꓢꓯꓸ ꓔꓯ ꓘꓳ ꓘꓳ ꓐꓳ ꓠꓳ ꓮ ꓪꓴꓸ ꓢ ꓡ ꓳ ꓕꓳ ꓡ ꓐꓳ ꓓꓰꓽ ꓖꓳ ꓐꓳ ꓡ ꓐꓳ ꓕꓲ ꓘꓳ ꓘꓳ ꓫꓵꓽ ꓟꓯ꓿ ꓥꓪ ꓔꓯ ꓬꓲ ꓙꓰ ꓕꓲ ꓗꓷ ꓖꓶ ꓡꓯ꓿ ꓕꓲ ꓗꓷ ꓡ ꓔꓱꓹ ꓡꓯ ꓥꓪ ꓬꓲ ꓙꓰ ꓘꓶꓸ ꓢ ꓥ ꓡꓯ꓿ ꓬꓲ ꓮ ꓑꓬ ꓔ ꓟ ꓫꓵ ꓬꓰ꓿ ꓑ ꓑ ꓕꓲ ꓗꓷ ꓔꓯ ꓡꓯ ꓑ ꓑ꓿ ꓑ ꓑ ꓕꓲ ꓗꓷ ꓔꓯ ꓡꓯ꓿ ꓑ ꓑ ꓠꓽ ꓕꓲ ꓑꓯꓸ ꓡꓰ ꓟꓽ ꓙꓳˍ ꓟ ꓕꓲ ꓒꓯꓸ ꓡꓰ ꓟꓽ ꓙꓳˍ꓿ ꓕꓱ ꓕꓲ ꓬꓲ ꓪꓴꓸ ꓗꓪ ꓫꓪ ꓧꓶꓽ ꓔꓯ ꓙꓳ꓾ ꓫꓪ ꓧꓶꓽ ꓔꓯ ꓙꓳ꓿ ꓧꓪ ꓞꓶ ꓗꓷ ꓠꓲ ꓧꓪ ꓞꓶ ꓐꓴ ꓗꓪ ꓐꓴ ꓕꓯ ꓟ ꓢꓲ ꓮ ꓠꓯ ꓙꓳ ꓣꓳ꓿ ꓖꓳ ꓟ ꓔꓯ ꓥꓪ ꓠꓬꓲ ꓟꓸ ꓡ ꓢꓴ ꓠꓬ ꓟꓲ ꓟꓲ ꓕꓱ ꓟ ꓚ ꓤ ꓢꓲ ꓠꓲ ꓡꓱ ꓤ ꓢꓲ ꓠꓲ ꓖꓴ ꓬꓲ ꓠꓬ ꓟꓽ ꓙꓳ꓿ ꓫꓵꓻ ꓟ ꓔꓯ ꓡꓳꓸ ꓓꓰꓽ ꓟ ꓡꓰ ꓥꓳ꓿ ꓕꓱ ꓡꓱ ꓐꓯ ꓙꓲ ꓓꓳ ꓙ ꓟꓶ ꓓꓳ ꓥꓳ꓿ ꓪꓴ-ꓢ ꓡꓰ ꓙꓳˍ ꓟ ꓦꓲ ꓗꓪ ꓟꓽ ꓝꓲ ꓩ ꓢꓲ ꓐꓴ ꓕꓲ ꓟꓽ ꓙꓳˍ ꓟ ꓦꓲ ꓗꓪ ꓢꓲ ꓝꓲ ꓩ ꓢꓲ ꓐꓴ ꓓꓳ ꓙ ꓟꓶ ꓓꓳ ꓥ꓿ ꓥ ꓟ ꓥ ꓓꓳ ꓙ ꓟꓶ ꓓꓳ ꓥꓳ ꓫꓵ꓿ ꓗꓷ ꓠꓬ ꓕꓽ ꓙꓲ ꓫꓸ ꓥꓪ ꓕꓯ ꓗꓷ ꓬꓰ ꓔꓱꓹ ꓡꓯ ꓢꓲ ꓕꓱ ꓡꓱ ꓐꓯ ꓙꓰ꓿ ꓪꓴꓸ ꓕꓯ ꓢꓲ ꓠꓲ ꓠꓬꓲ ꓟꓸ ꓡ ꓐꓱ ꓫꓬꓹ ꓤ ꓑ ꓑ ꓫꓬꓹ ꓤ ꓕꓱ ꓐꓱ ꓙꓰ꓿ ꓪꓴꓸ ꓕꓯ ꓬꓲ-ꓡꓲ-ꓬ ꓐꓯˍ ꓟ ꓐꓱ ꓕꓲ ꓡꓰ ꓟꓶꓽ ꓛꓲ ꓟ ꓖꓳ ꓟ ꓠꓬ ꓑ ꓑ ꓫꓬꓹ ꓢꓲ ꓠꓲ ꓬꓲ-ꓡꓲ-ꓫꓬ ꓔꓯ ꓬꓲ-ꓡꓲ-ꓬ ꓔꓯ ꓖꓶ ꓕꓯ ꓖꓳ ꓕꓲ ꓙꓵꓹ ꓗꓪ ꓐꓰ ꓠꓬ ꓬꓲ ꓪꓴꓸ ꓗꓪ ꓫꓪ ꓧꓶꓽ ꓥ ꓟꓲ ꓟꓽ ꓖꓴ ꓡꓰꓳ ꓙꓳ꓿ ꓮ ꓟꓯ꓿ ꓐꓴ ꓗꓪ ꓬꓲ ꓪꓴꓸ ꓤ ꓗꓪ ꓮ ꓛꓬ ꓞꓶꓸ ꓥ ꓟꓲ ꓟꓽ ꓖꓴ ꓡꓰꓳ ꓙꓳ꓿ ꓪꓴ-ꓢ ꓡꓰ ꓝꓮꓲ ꓕꓲ ꓧꓪꓹ ꓟꓶꓽ ꓦ ꓟꓽ ꓬꓲꓼ ꓡ ꓔ ꓑꓳꓸ ꓬꓲ ꓕꓲ ꓦꓲ ꓢꓴ ꓐꓰ ꓬꓲ-ꓡꓲ-ꓬ ꓠꓬ ꓜꓽ ꓖꓴ ꓟꓽ ꓓ ꓗꓷ ꓡꓰꓳ꓿ ꓦ-ꓡꓱ-ꓡꓴ-ꓬ꓿ ꓕꓲ ꓘꓶꓻ ꓛꓲ ꓫꓸ ꓟ ꓦꓲ ꓦꓲ ꓗꓪ ꓪꓴ-ꓢ ꓐꓯ ꓘꓶ ꓛꓲ ꓡ ꓠꓬ ꓡꓰ ꓥ ꓡꓳ꓿ ꓖꓴ ꓡꓰ ꓔꓬ ꓟ ꓢꓱ ꓔꓬ ꓟ ꓔꓯ ꓮ ꓡꓲ ꓥ ꓟꓬꓽ ꓡ ꓡꓳ꓾ ꓐꓶꓹ ꓡ ꓡꓳ꓿ ꓥ ꓟ ꓥ ꓓꓴ ꓙ ꓟꓶ ꓓꓴ ꓥꓳ ꓫꓵ꓿ ꓐꓶꓹ ꓡ ꓟ ꓟꓬꓽ ꓡ ꓟ ꓠꓽ ꓮ ꓡꓲ ꓗꓪ ꓐꓰ ꓥ꓿ ꓪꓴ-ꓢ ꓐꓯ ꓘꓶ ꓗꓪ ꓐꓰ ꓥ ꓫꓵ꓿ ꓪꓴ-ꓢ ꓐꓯ ꓘꓶ ꓗꓪ ꓐꓰ ꓟꓽ ꓥ ꓠꓬ ꓔꓲ ꓗꓪ ꓐꓶꓹ ꓡ ꓚꓱꓹ ꓟꓽ ꓙꓳ꓾ ꓟꓬꓽ ꓡ ꓚꓱꓹ ꓟꓽ ꓙꓳ꓾ ꓖꓴ ꓟ ꓕꓲ ꓥꓳ꓿ ꓬꓲꓼ ꓤ ꓠꓬꓲ ꓤ ꓐꓴ ꓪꓴ-ꓢ ꓐꓯ ꓘꓶ ꓔꓲ ꓣꓳ ꓦꓲ ꓗꓪ ꓟꓽ ꓙꓳ ꓕꓯ ꓠꓽ꓾ ꓣꓳ ꓟꓲ ꓔꓯ ꓢꓴ ꓗꓪ ꓟꓽ ꓙꓳ ꓕꓯ ꓠꓽ ꓢꓴꓲ ꓓꓴ ꓕꓲ ꓥꓳ꓿ ꓠꓴ ꓧꓪꓽ ꓗꓳ ꓓꓵ ꓠꓴ ꓒꓴ ꓙꓳˍ ꓐꓯ ꓡꓰ ꓟꓽ ꓙꓳˍ ꓐꓯ ꓡꓰ ꓠꓲ ꓕꓲ ꓟ ꓠꓬ ꓦ ꓕꓲ ꓒꓳꓹ ꓗꓪ ꓢꓴꓲ ꓓꓴ ꓙꓳ ꓡꓰ ꓓꓴ ꓡꓰ ꓒꓬꓱꓼ ꓡ꓿ ꓬꓲꓼ ꓤ ꓠꓬꓲ ꓤ ꓐꓴ ꓖꓳ ꓠꓬꓲ ꓓꓳ ꓙ ꓟꓶ ꓓꓴ ꓥꓳ꓿ ꓕꓱ ꓫꓸ ꓟ ꓟꓶ ꓛꓲ ꓟ ꓦꓲ ꓕꓲ ꓦꓲ ꓗꓪ ꓪꓴ-ꓢ ꓐꓯ ꓘꓶ ꓛꓲ ꓡ ꓕꓯ ꓜꓽ ꓖꓴ ꓟꓽ ꓓ ꓗꓷ ꓡꓰꓳ꓿ ꓫꓪ ꓧꓶꓽ ꓡꓰ ꓟꓬꓽ ꓡꓳ꓿ ꓧꓪꓽ ꓢꓶ ꓡꓰ ꓠꓲ ꓱꓹ ꓖꓴ ꓟꓽ ꓓ ꓗꓷ ꓡꓰꓳ꓿ ꓪꓴ-ꓢ ꓠꓬ ꓓꓳ ꓙ ꓟꓶ ꓟ ꓕꓱ ꓡꓱ ꓟꓲꓽ ꓬꓰ꓿ ꓕꓱ ꓟ ꓠꓽ ꓠꓲ ꓬꓲ ꓧꓳꓽ ꓧꓪ ꓪꓴ-ꓢ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓬꓲ ꓪꓽ ꓠꓬ ꓢꓯꓸ ꓔꓬ ꓟꓶ ꓡꓰꓳ꓿ ꓮ ꓟꓯ ꓢꓯꓼ ꓟꓬ ꓡꓲꓹꓬꓳ꓿ ꓦ-ꓡꓱ-ꓡꓴ-ꓬ꓿ ꓟꓲ ꓟꓲ ꓪꓴ-ꓢ ꓐꓯ ꓘꓶ ꓐꓯ ꓟ ꓮꓽ ꓘꓶꓸ ꓣꓳ ꓚꓬ ꓪꓴ-ꓢ ꓐꓯ ꓘꓶ ꓐꓯ ꓟ ꓠꓬ ꓢꓯꓸ ꓔꓬ ꓟ ꓪꓴ-ꓢ ꓐꓯ ꓘꓶ꓿ ꓮ ꓟꓯ ꓢꓯꓸ ꓔꓬ ꓟ ꓪꓴ-ꓢ ꓐꓯ ꓘꓶ ꓥꓳ ꓫꓵ꓿ ꓠꓴ ꓔꓯ ꓐꓳ ꓡꓰ ꓝꓲ ꓥꓪ ꓔꓯ ꓐꓳ ꓡꓰ ꓝꓲ ꓠꓲꓹ ꓗꓪ ꓫꓵ ꓡꓳ ꓠꓴ ꓪꓴ-ꓢ ꓐꓯ ꓘꓶ ꓥ꓿ ꓖꓳ ꓡꓱ ꓠꓬꓲ ꓣꓳ ꓜꓽ ꓓꓴ ꓔꓯ ꓢꓯꓼ ꓕꓴ ꓟꓲꓽ ꓬꓰ ꓟ ꓐꓰ ꓕꓲ ꓡꓰ ꓪꓴ-ꓢ ꓐꓯ ꓘꓶ ꓔꓯ ꓥ ꓟꓲ ꓜꓽ ꓪꓴꓸ ꓡꓰ ꓝꓲ ꓡꓯ꓿ ꓮ ꓟꓯ꓿ ꓢꓲ ꓒꓽ ꓬꓰ-ꓢꓴ ꓠꓬ ꓮꓽ ꓘꓶꓸ ꓦꓰꓼ ꓟꓶˍ ꓟ ꓝꓲ ꓗꓪ ꓢ-ꓓꓯ ꓡꓰ ꓐꓯ ꓕꓯ ꓑ ꓑ ꓒꓬꓱꓼ ꓡ ꓝꓲ ꓤ ꓟꓵ ꓐꓯ ꓕꓯ ꓳ ꓞꓳ ꓤ ꓠꓽ ꓜꓽ ꓓꓴ ꓗꓪ ꓐꓰ ꓡꓰ ꓟꓽ ꓥ ꓡꓯ꓿ ꓕꓱ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓓꓰꓽ ꓟ ꓥ ꓡꓯ꓿ ꓕꓱ ꓡꓱ ꓫꓵꓽ ꓙꓲ ꓗꓪ ꓥ ꓟꓲ ꓪꓴ-ꓢ ꓐꓯ ꓘꓶ ꓔꓯ ꓪꓴ-ꓢ ꓖꓳ ꓪꓰ ꓝꓲ ꓓꓴ ꓬꓲ ꓡꓯ꓿ ꓓ-ꓪꓴ ꓛꓬ ꓪꓰ ꓝꓲ ꓓꓴ ꓬꓲ ꓡꓯ꓿ ꓪꓴ-ꓢ ꓐꓯ ꓘꓶ ꓪ ꓦꓰꓼ ꓕꓶꓻ ꓡꓰ ꓝꓲ ꓓꓴ ꓬꓲ ꓡꓯ꓿ ꓦ-ꓡꓱ-ꓡꓴ-ꓬ꓿ ꓕꓱ ꓟ ꓠꓽ ꓣꓳ ꓐꓱ ꓶ ꓮꓽ ꓘꓶꓸ ꓣꓱꓽ ꓬꓯꓼ ꓟ ꓥ ꓡꓳ꓿ ꓬꓲꓼ ꓤ ꓠꓬꓲ ꓤ ꓐꓴ ꓕꓱ ꓡꓱ ꓐꓯ ꓠꓲꓹ ꓫꓵˍ ꓡꓳ꓿ ꓬꓳ-ꓦ ꓕꓳ 43 ꓝꓲ ꓗꓪ ꓬꓰ-ꓫꓴ ꓗꓪ ꓥ ꓗꓴ ꓢꓯꓼ ꓡꓳ ꓓꓳ ꓟ ꓓꓳ ꓔꓴ ꓬꓲ ꓮ ꓡꓳ ꓓꓳ ꓪꓴ-ꓢ ꓪꓴ ꓙꓰ ꓔꓴ ꓬꓲ ꓮ ꓟꓳ ꓓꓳ ꓖꓳ ꓐꓲ ꓤꓲ ꓙꓴ ꓚꓰ ꓮ ꓟꓳ ꓓꓰ ꓥ ꓬꓲ ꓢ ꓢꓰꓽ ꓒꓲ ꓓꓯ꓿ ꓪꓴ-ꓢ ꓠꓲꓹ ꓡꓶꓽ ꓥꓪ ꓔꓯ ꓝꓲˍ ꓟ ꓪꓴ-ꓢ ꓬꓲ ꓠꓲꓹ ꓡꓶꓽ ꓬꓲ ꓠꓹ ꓟ ꓐꓰ ꓬꓲ ꓟꓲꓽ ꓐꓲꓽ ꓘꓶꓽ ꓔꓯ ꓬꓲ ꓓꓳ ꓡꓰ ꓝꓲ ꓠꓹ ꓟ ꓠꓬ ꓥꓪ ꓮ ꓐꓯ ꓜꓽ ꓓꓴ ꓥ ꓡꓳ꓿ ꓦ-ꓡꓱ-ꓡꓴ-ꓬ꓿ ꓬꓲꓼ ꓤ ꓠꓬꓲ ꓤ ꓐꓴ ꓟꓲ ꓟꓲ ꓪꓴ-ꓢ ꓠꓲꓹ ꓡꓶꓽ ꓐꓯˍ ꓟ ꓠꓽ ꓢꓲ ꓒꓽ ꓬꓰ-ꓢꓴ ꓡꓰ ꓪꓴ-ꓢ ꓠꓲꓹ ꓡꓶꓽ ꓔꓯ ꓬꓰˍ ꓟ ꓐꓯˍ ꓟ ꓠꓽ ꓮꓽ ꓘꓶꓸ ꓠꓯꓸ ꓬꓲ ꓢꓯꓼ ꓟꓬ ꓖꓶ ꓠꓹ ꓔꓳꓸ ꓫꓵꓽ ꓟꓲ ꓥ꓿ ꓬꓲꓼ ꓤ ꓠꓬꓲ ꓤ ꓐꓴ ꓟꓲ ꓟꓲ ꓪꓴ-ꓢ ꓠꓲꓹ ꓡꓶꓽ ꓔꓯ ꓠꓴ ꓢꓯꓼ ꓟꓬ ꓖꓶ ꓟꓽ ꓛꓵ ꓥ꓿ ꓥ ꓟꓽ ꓥ꓿ ꓠꓴ ꓢꓯꓼ ꓟꓬ ꓖꓶ ꓐ ꓡ ꓕꓲ ꓠꓬꓲ ꓗꓪ ꓛꓲ ꓪꓴ-ꓢ ꓡꓰ ꓟꓽ ꓐꓯ ꓠꓬ ꓪꓴ-ꓢ ꓠꓲꓹ ꓡꓶꓽ ꓮꓸ ꓫꓵ ꓥ꓿ ꓟꓲ ꓟꓲ ꓣꓳ ꓧꓪ ꓡꓯ꓿ ꓟꓲ ꓟꓲ ꓪꓴ-ꓢ ꓟꓲꓽ ꓗꓪ ꓣꓱꓽ ꓙˍ ꓟ ꓪꓽ ꓘꓴ ꓦꓲ ꓗꓪ ꓡ ꓟ ꓫꓱꓸ ꓖꓶˍ ꓟ ꓢꓲ ꓒꓽ ꓦꓲ ꓠꓯ ꓒꓴˍ ꓟ ꓪꓴꓸ ꓓꓵ ꓕꓱˍ ꓟ ꓔꓲꓸ ꓖꓶˍ ꓟ ꓘꓴ ꓜꓲ ꓞꓳ ꓗꓪ ꓘꓴ ꓜꓲ ꓞꓳ ꓔꓯ ꓣꓳ ꓐ ꓡ ꓟ ꓕꓲ ꓘꓳ ꓗꓪ ꓔꓳꓹ ꓙˍ ꓟ ꓦꓲ ꓘꓴꓽ ꓗꓪ ꓪꓴꓽ ꓡ ꓟꓴ ꓡ ꓟ ꓢꓯꓼ ꓕꓳ ꓟ ꓙꓰ ꓠꓽ ꓪꓴ-ꓢ ꓔꓯ ꓣꓱꓽ ꓙ ꓔꓬ ꓟ ꓥ ꓡꓳ꓿ ꓮ ꓟꓯ꓿ ꓕꓲ ꓟ ꓠꓽ ꓠꓲ ꓣꓳ ꓜꓽ ꓓꓴ ꓥ꓿ ꓮꓽ ꓙꓵ ꓢꓴ ꓐꓯ ꓡꓯ ꓪꓴ-ꓢ ꓔꓯ ꓣꓱꓽ ꓙ ꓟ ꓠꓬ ꓥꓪ ꓜꓽ ꓓꓴ ꓥ ꓡꓳ꓿ ꓥ ꓢꓯꓸ ꓗꓸ ꓓꓯ ꓥ ꓓꓻ ꓡꓳ ꓢꓯꓸ ꓗꓸ ꓑꓰꓹ ꓓꓯ ꓟꓳꓸ ꓐꓳ ꓮꓸ ꓓꓽ ꓠꓲꓹ ꓬꓯꓼ ꓢ ꓒꓲ ꓓꓯ꓿ ꓮ ꓟꓯ꓿ ꓓꓻ ꓥ ꓬꓯꓼ ꓢ ꓒꓲ ꓓꓯ ꓥ ꓪꓽ ꓒꓳ ꓒꓲ ꓓꓯ꓿ ꓕꓲ ꓟ ꓠꓬ ꓥꓪ ꓐꓳ ꓠꓹ ꓟ ꓐꓱ ꓶ ꓮ ꓠꓲ ꓟ ꓔꓯ ꓐꓯ ꓟꓽ ꓛꓵ ꓟꓽ ꓥ꓿ ꓕꓲ ꓟ ꓘꓶ ꓣꓳ ꓚꓬ ꓬꓲꓼ ꓤ ꓠꓬꓲ ꓤ ꓖꓳ ꓡꓱ ꓠꓬꓲ ꓣꓳ ꓔꓲ ꓖꓶˍ ꓟ ꓣꓳ ꓪꓴ-ꓢ ꓟꓲꓽ ꓗꓪ ꓣꓳ ꓙˍ ꓟ ꓣꓳ ꓟꓸ ꓟꓲ ꓚˍ ꓟ ꓣꓳ ꓧꓳꓹ ꓟꓴˍ ꓟ ꓮꓽ ꓙꓵ ꓠꓽ ꓣꓳ ꓜꓽ ꓓꓴ ꓥ꓿ ꓕꓲ ꓐꓱ ꓫꓵ ꓮ ꓟꓴ ꓐꓲ ꓤꓲ ꓙꓰ ꓮ ꓟꓴ ꓐꓯ ꓢꓲ ꓒꓽ ꓬꓰ-ꓢꓴ ꓠꓽ ꓡꓯꓼ ꓐꓳ ꓔꓶꓸ ꓓꓴ ꓗꓪ it is finished ꓐꓯ ꓮ ꓟ ꓠꓬꓲ ꓬꓲ ꓜꓽ ꓓꓴ ꓥ ꓐꓱ ꓜꓽ ꓓꓴ ꓕꓲ ꓟꓲ ꓟꓲ ꓡꓯꓼ ꓐꓳ ꓔꓶꓸ ꓓꓴ ꓗꓪ ꓥꓳ ꓢꓲ it is finished ꓣꓳ ꓐꓯ ꓟꓽ ꓛꓵ ꓡꓯ ꓟꓽ ꓥ꓿ ꓣꓳ ꓔꓬ ꓟ ꓔꓶꓸ ꓗꓪ ꓦ ꓡꓱ ꓐꓳ ꓐꓳ ꓢꓯꓸ ꓔꓬ ꓞꓳ ꓙꓳ ꓦ ꓡꓱ ꓐꓳ ꓐꓳ ꓣꓱꓽ ꓙ ꓠꓴ ꓮ ꓡꓲ ꓕꓲ ꓗꓳ ꓗꓪ ꓠꓬ ꓪꓴ-ꓢ ꓟꓲꓽ ꓬꓰ ꓐꓯˍ ꓟ ꓠꓬ ꓪꓴ-ꓢ ꓟꓲꓽ ꓬꓰ ꓢꓴ ꓔꓯ ꓓꓰꓽ ꓕꓽ ꓛꓳ꓿ ꓢꓲ ꓜꓽ ꓮꓽ ꓙꓵ ꓢꓴ ꓮꓽ ꓙꓵ ꓢꓴ ꓣꓳ ꓪꓴ-ꓢ ꓟꓲꓽ ꓗꓪ ꓦ ꓟꓲ ꓗꓪ ꓠꓲꓹ ꓡꓱˍ ꓟ ꓠꓬ ꓪꓴ-ꓢ ꓟꓲꓽ ꓬꓰˍ ꓟ ꓥ ꓡꓳ꓿ ꓖꓶ ꓠꓬꓲ ꓕꓲ ꓟ ꓠꓬ ꓣꓳ ꓜꓽ ꓓꓴ ꓥ ꓡꓳ꓿ ꓮ ꓟꓯ꓿ ꓪꓴ-ꓢ ꓟꓲꓽ ꓗꓪ ꓠꓲꓹ ꓡꓱ ꓟ ꓠꓬ ꓐꓯ ꓥꓪ ꓜꓽ ꓓꓴ ꓥꓳ꓿ ꓪꓴ-ꓢ ꓟꓲꓽ ꓔꓯ ꓬꓲ ꓓꓳ ꓡꓰ ꓝꓲˍ ꓟ ꓠꓬ ꓥꓪ ꓜꓽ ꓓꓴ ꓥꓳ꓿ ꓪꓴ-ꓢ ꓐꓯ ꓘꓶ ꓗꓪ ꓐꓰ ꓮꓽ ꓙꓵ ꓢꓴ ꓣꓱꓽ ꓛꓰ ꓙꓳ ꓝꓲ꓿